ꓬꓲ ꓪꓴꓸ ꓕꓲ ꓘꓶꓽ ꓠꓴ ꓪꓽ ꓟꓴꓽ ꓖꓴ ꓗꓪ ꓢꓴ ꓔꓯ ꓫꓸ ꓟꓳ꓿ ꓮ ꓠꓯ ꓫꓸ ꓟꓳ ꓔꓬ ꓐꓯ ꓡ ꓟ ꓙꓵꓻ ꓫꓸ ꓪꓴ ꓫꓵꓽ ꓥ꓿ ꓫꓸ ꓟꓳ ꓮꓸ ꓫꓵ ꓑꓶꓸ ꓓꓴ ꓕꓲ ꓕꓲ ꓛꓬ ꓟ ꓠꓽ ꓥꓪ ꓠꓴ ꓮ ꓑ ꓫꓴ ꓪꓴ ꓮ ꓔꓯ ꓕꓲ ꓖꓳ ꓫꓴ ꓟ ꓖ ꓟꓶ ꓓꓰ ꓢꓲ ꓢꓲ ꓐꓱ ꓟ ꓗꓪ ꓖꓰ ꓚꓬꓴ ꓔ ꓮ ꓚ ꓮ ꓚ ꓖꓰ ꓢꓲ ꓬꓰ ꓕꓽ ꓡꓰ ꓟ ꓔꓯ ꓢꓲ ꓢꓲ ꓡꓯ ꓗꓹ ꓪꓴꓸ ꓡꓰ ꓮ ꓡꓲ ꓥ ꓢꓲ ꓢꓲ ꓚ ꓠꓲ ꓬꓰ ꓡꓰ ꓡꓯ ꓗꓹ ꓚ ꓠꓲ ꓬꓰ ꓔ ꓕꓲ ꓕꓲ ꓟ ꓟ ꓮ ꓕꓯ ꓖꓶ ꓗꓪ ꓥꓳ꓿ There is victory in Jesus. ꓟꓲ ꓠꓯ ꓗꓪ ꓬꓲ ꓮ ꓑ ꓐꓴ ꓗꓽ ꓘꓶꓸ ꓫꓸ ꓙꓵ ꓠꓬꓲ ꓧꓶꓽ ꓒ ꓕꓳ ꓦꓲ ꓗꓪ ꓦ ꓐ ꓞꓲ ꓥꓪꓽ ꓟ ꓐꓱ ꓓꓴꓽ ꓗꓪ ꓐꓱ ꓢꓲ ꓠꓲ ꓟꓽ ꓓꓳ ꓡ ꓓꓳ ꓐꓯ ꓠꓲ ꓙꓽ ꓟꓶ ꓠꓬꓹ ꓟ ꓗꓪ ꓪꓴ-ꓢ ꓬꓲꓻ ꓙ ꓠꓲ ꓓꓳ ꓡꓳ ꓫꓴ ꓥꓳ꓿ ꓪꓴ ꓟ ꓡꓰ ꓪꓴ ꓟ ꓚ ꓟꓲ ꓕꓲ ꓟ ꓙꓳ꓿ ꓪꓴ-ꓢ ꓠꓲ ꓬꓲ ꓕꓽ ꓖꓶ ꓕꓲ ꓕꓲ ꓟ ꓟ ꓖꓪ ꓥꓳ꓿ Victory in Jesus. ꓐꓯ ꓠꓬꓲ ꓠꓬ victory in Jesus. ꓢꓲ ꓒꓽ ꓠꓯꓸꓼ ꓗꓪ ꓧꓪꓸ ꓡꓰ ꓟ ꓙꓳ ꓡꓳ꓿ ꓮ ꓟꓯꓸ꓿ ꓮ ꓟꓯꓸ꓿ ꓟꓴꓽ ꓖꓪ ꓧꓳꓽ ꓢꓴ ꓔꓯ ꓗꓷ ꓮꓽ ꓘꓶꓸ ꓫꓸ ꓟꓳ ꓥ꓿ ꓮ ꓔꓲ ꓥꓳ ꓐꓯ ꓥꓳ ꓥꓪ ꓮ ꓔꓲ ꓤ ꓘꓳ ꓕꓳ ꓐꓯ ꓓꓳ ꓕꓲ ꓟ ꓙꓳ꓿ ꓮ ꓢꓳ ꓠꓳ ꓪ ꓟꓸ ꓟꓲ ꓚ ꓠꓬꓹ ꓔ ꓗꓪ ꓠꓳ ꓪ ꓙꓱ ꓕꓲ ꓟ ꓩꓴ ꓓꓴ ꓬꓳ ꓫꓬ ꓠꓯ꓿ ꓮ ꓔꓯ ꓬꓲ ꓙꓬ ꓟ ꓟꓶ ꓡꓳ ꓐꓯ ꓬꓲ ꓚ ꓟ ꓟ ꓥ ꓠꓯ ꓟꓳ ꓡꓰ ꓗꓷ ꓢꓴ ꓠꓲ ꓙꓱ ꓢꓷ ꓦꓴ ꓫꓵ ꓙꓳ꓿ ꓳ ꓟ ꓩꓴ ꓓꓴ ꓬꓰ ꓳ ꓟ ꓗꓷ ꓳ ꓡꓰ ꓗꓷ ꓟ ꓠ ꓗꓷ ꓟ ꓠ ꓗꓷ ꓪ꓿ ꓕꓲ ꓔꓱꓹ ꓐꓯ ꓐꓯ ꓥ ꓙꓲ ꓙꓳ꓾ ꓕꓲ ꓔꓱꓹ ꓐꓯ ꓐꓯ ꓥ ꓘꓳ-ꓑꓱ-ꓕ ꓟ ꓙꓲ ꓙꓳ꓿ ꓳ ꓡꓰ ꓠꓲ ꓥ ꓟ ꓐꓯ ꓐꓯ ꓘꓳ-ꓑꓱ-ꓕ ꓟ ꓔꓯ ꓕꓲ ꓙꓲ ꓟꓳ ꓠꓲ ꓥ ꓡꓰ ꓟ ꓬꓳ꓿ ꓖꓳ ꓡꓱ ꓖꓶ ꓟꓽ ꓙ ꓟꓳ ꓫꓵ ꓟ ꓥ꓿ ꓮꓸ ꓫꓵ ꓑꓶꓸ ꓓꓴ ꓐꓯ ꓟꓶ ꓘꓶꓽ ꓗꓳꓸ ꓐꓳ ꓠꓽ ꓡꓰ ꓟ ꓖꓶ ꓠꓬ ꓢꓶꓽ ꓠꓽ ꓠꓲ ꓪꓴꓽ ꓧꓶ ꓥꓳ ꓥ꓿ ꓳ ꓡꓱ ꓐꓯ ꓕꓲ ꓬꓲ ꓝꓲꓸ ꓟ ꓮꓽ ꓟꓯꓹ ꓔꓲ ꓙꓳ ꓢ ꓕꓲ ꓒꓳꓹ ꓟꓽ ꓞꓲ ꓞꓲ ꓙꓳ ꓫꓬ ꓫꓬ ꓣꓳ ꓬꓲ ꓢꓲ ꓠꓴ ꓪꓽ ꓥ ꓟꓲ ꓟꓳ ꓧꓪꓸ ꓛꓲ ꓛꓲ ꓐ ꓡ ꓕꓲ ꓙꓶꓻ ꓟ ꓔꓯ ꓖꓳ ꓡꓱ ꓣꓱ ꓓꓴ ꓬꓰ ꓡꓯ꓿ ꓬꓲ ꓧꓶꓹ ꓚ ꓠꓬ ꓬꓲ ꓟꓸ ꓟꓲ ꓙꓳ ꓛꓳ ꓒꓯꓹ ꓐꓴ ꓬꓰ-ꓢꓴ ꓠꓲ ꓬꓲ ꓟꓲ ꓞꓶꓻ ꓔ ꓟ ꓟꓸ ꓟꓲ ꓐꓰ ꓬꓲ ꓣꓳ ꓐꓰ ꓟꓲ ꓠꓯ ꓫꓵꓽ ꓪꓴ ꓙꓳ ꓕꓽ ꓮ ꓡꓲ ꓥ ꓟꓲ ꓣꓳ ꓢꓳ ꓟꓶ ꓓꓴ ꓙꓳ ꓡꓳ ꓐꓯ ꓟ ꓕꓲ ꓫꓵꓽ ꓔꓲ ꓙꓳ ꓧꓪ ꓠꓲ ꓬꓲ ꓖꓶ ꓬꓲ ꓟꓲ ꓞꓶꓻ ꓞꓶꓻ ꓐꓯ ꓦ ꓥꓳ ꓐꓰ ꓧꓪꓸ ꓛꓲ ꓓꓴ ꓬꓰ ꓡꓯ ꓥ꓿ ꓮ ꓟꓶ ꓠꓬ ꓫꓵꓽ ꓕꓱ ꓕꓲ ꓝꓲꓸ ꓗꓪ ꓐꓰ ꓖꓳ ꓡꓱ ꓣꓱꓽ ꓝꓸ ꓓꓴ ꓬꓰ ꓡꓯ ꓥ꓿ ꓫꓵꓽ ꓕꓱ ꓕꓲ ꓝꓲꓸ ꓔ ꓧꓳꓽ ꓣꓱꓽ ꓡꓯ ꓖꓳ ꓕꓯ ꓬꓰ-ꓧꓳ-ꓧꓪ ꓡꓰ ꓠꓳ-ꓪ ꓔꓯ ꓕꓱ ꓡꓱ ꓐꓯ꓾ ꓠꓴ ꓐꓰ ꓠꓴ ꓕꓲ ꓦꓲ ꓢꓴ ꓠꓬ ꓦꓲ ꓡꓲ ꓗꓪ ꓓꓵꓽ ꓙꓰ꓿ ꓮ ꓡꓲꓳ ꓐꓯ ꓠꓬ ꓠꓴ ꓠꓽ ꓕꓱ ꓕꓲ ꓤꓶꓻ ꓢꓴ ꓗꓳ ꓡꓳ ꓗꓪ ꓥꓪ ꓟꓲꓽ ꓙꓬ ꓗꓪ ꓔꓱꓹ ꓜꓳꓽ ꓢꓴ ꓥ ꓟ ꓥꓪ ꓟꓳꓻˍ ꓡꓳ꓿ ꓠꓴ ꓠꓬ ꓫꓬꓻˍ ꓟ ꓬꓲ ꓑꓸ ꓬꓲ ꓟ ꓫꓵꓽ ꓜꓱꓻˍ ꓐꓰ ꓟꓽ ꓫꓬꓻˍ ꓟ ꓙꓱꓽ ꓤ ꓗꓪ ꓐꓰ ꓠꓬ ꓬꓲ ꓑꓸ ꓬꓲ ꓟ ꓕꓲ ꓜꓱꓻ ꓠꓴˍ ꓐꓰ ꓧꓳꓽ ꓓꓵꓽ ꓙꓰ ꓠ ꓗꓹ ꓡꓳ꓿ ꓟꓵꓽ ꓪꓴꓽ ꓗꓪ ꓟ ꓠꓬꓹ ꓫꓵꓽ ꓠꓬꓹ ꓙꓬꓽ ꓟꓲ ꓬꓲ ꓒꓵꓽ ꓝꓮꓲ ꓫꓵꓽ ꓠꓬꓲ ꓗꓳꓸ ꓗꓷ ꓠꓬ ꓪꓺ ꓡꓲ ꓟꓰ ꓠꓯ ꓕꓯꓽ ꓢꓲ ꓗꓪ ꓡꓲ ꓞꓲ ꓡꓲ ꓞꓲ ꓠꓬꓲ ꓟꓵꓽ ꓦ ꓓꓽ ꓟ ꓦ ꓡ ꓞꓲ ꓢꓲ ꓥꓪ ꓡꓰ ꓚꓰꓼ ꓔ ꓟ ꓢꓯꓸ ꓫꓵꓽ ꓮꓽ ꓙꓵ ꓔꓯ ꓟꓲ ꓠꓯ ꓕꓯꓽ ꓢꓲ ꓗꓪ ꓐꓰ ꓥꓪ ꓡꓰ ꓟꓶꓽ ꓬꓲ ꓝꓲˍ ꓥꓳ꓿ ꓖꓳ ꓗꓪ ꓕꓲ ꓑꓹ ꓤ ꓠꓽ ꓗꓷ ꓔ ꓢꓲ ꓕꓱ ꓗꓪ ꓖꓳ ꓕꓲ ꓕꓳ ꓟ ꓵ ꓗꓷ ꓕꓽ ꓝꓲꓸ ꓟꓶ ꓓꓻ ꓫꓵꓽ ꓮ ꓠꓬꓲ ꓘꓶꓽ ꓙꓳˍ ꓕꓲ ꓠꓴ ꓠꓯꓼ ꓠꓲ ꓦ ꓡꓱ ꓐꓳ ꓓꓻˍ ꓟ ꓥꓪ ꓢꓷꓸ ꓬꓰ ꓪ꓿ ꓠꓴ ꓔꓯ ꓟꓲꓽ ꓐꓬꓱꓼ ꓘꓶꓽ ꓖꓶˍ ꓥꓳ ꓐꓯ ꓓꓴ ꓟ ꓥ꓿ ꓠꓴ ꓠꓽ ꓔꓱꓹ ꓜꓳꓽ ꓢꓴ ꓥ ꓐꓯ ꓓꓴ ꓟ ꓕꓲ ꓟ ꓙꓳˍ꓿ ꓠꓬꓲ ꓘꓶꓽ ꓕꓲ ꓘꓶꓽ ꓫꓵꓽ ꓐꓯˍ꓾ ꓠꓴ ꓠꓬ ꓫꓬꓻˍ ꓟ ꓙꓱꓽ ꓤ ꓐꓯˍ꓿ ꓬꓲ ꓪꓽ ꓦꓲ ꓠꓬꓲ ꓗꓪ ꓫꓬꓻ ꓟ ꓟꓽ ꓫꓬꓻ ꓟ ꓠꓬ ꓖꓳ ꓡꓱ ꓧꓶꓸ ꓕꓯ ꓡꓰ ꓢꓷꓸ ꓔꓳ ꓫꓵꓽ ꓙꓳˍ ꓐꓷ꓿ ꓫꓬꓻ ꓓꓴ ꓟ ꓠꓬꓲ ꓟ ꓫꓵꓽ ꓟ ꓟꓽ ꓫꓬꓻ ꓓꓴ ꓟ ꓠꓬꓲ ꓟ ꓕꓲ ꓜꓴꓻ ꓠꓬꓲꓽ ꓟ ꓠꓬꓲꓽ ꓟ ꓥ꓿ ꓖꓳ ꓕꓯ ꓠꓬꓹ ꓫꓵꓽ ꓠꓬꓹ ꓙꓰ ꓟ ꓖꓶ ꓬꓲ ꓒꓵꓽ ꓬꓲ ꓟ ꓕꓲ ꓜꓴꓻ ꓕꓲ ꓜꓴꓻ ꓕꓲ ꓜꓴꓻ ꓖꓳ ꓡꓱ ꓔꓯ ꓓꓵꓽ ꓬꓰ ꓐꓯ ꓐꓷˍ꓿ ꓮ ꓕꓯ ꓟꓳ ꓥ ꓘꓶꓸ ꓓꓵꓽ ꓙ ꓟꓶ ꓠꓴ ꓪꓽ ꓖꓶ ꓡ ꓟ ꓐꓯ ꓫꓵꓽ ꓔꓯ ꓖꓶ ꓟꓽ ꓢꓷꓸ ꓔꓬ ꓟꓽ ꓔ ꓓꓳ ꓫꓵꓽ꓿ ꓮ ꓡꓲ ꓢꓲ ꓪꓴ-ꓢ ꓪꓽ ꓖꓯ ꓮ ꓣꓳ ꓟ ꓐꓯ ꓥ ꓠꓲ ꓧꓳꓽ ꓬꓰ ꓪ꓾ ꓡ ꓟ ꓟ ꓐꓯ ꓪꓴꓸ ꓗꓪ ꓕꓲ ꓡ ꓪ꓿ ꓥ ꓠꓴ ꓡꓰ ꓮ ꓡꓲ ꓬꓰ ꓠꓹ ꓔ ꓕꓲ ꓘꓶꓽ ꓖꓶ ꓟꓽ ꓠ ꓠꓬꓲ ꓐꓯ ꓫꓵꓽ ꓠꓲ ꓖꓯ ꓥꓳ ꓡꓰ ꓓꓵꓽ ꓙ ꓠꓬꓲ ꓢꓲꓽ ꓕꓲ ꓑꓹ ꓤ ꓕꓳ ꓟ ꓒꓬꓱꓼ ꓡ ꓠꓹ ꓟ ꓐꓱ ꓶ ꓠꓽ ꓠꓲ ꓢꓯꓸ ꓫꓵꓽ ꓢꓯꓸ ꓙꓰ ꓟ ꓔꓯ ꓬꓲ ꓟꓶꓽ ꓠꓷꓹ ꓝꓲꓸ ꓔ ꓐꓯ ꓓꓴ ꓟ ꓪꓴ-ꓢ ꓠꓲ ꓕꓲ ꓫꓵꓽ ꓔꓲ ꓟꓽ ꓬꓰ ꓦ ꓐꓯ ꓛꓱꓼ ꓡ ꓟꓽ ꓓ ꓠꓹ ꓔ ꓐꓷˍ ꓥꓳ ꓡꓰ꓿ ꓕꓱ ꓟ ꓔꓯ ꓚꓲꓸ ꓟꓶ ꓓꓻ ꓫꓵꓽ ꓮꓸ ꓫꓵ ꓟꓸ ꓟꓲ ꓕꓲ ꓟ ꓙꓳˍ꓿ ꓓ-ꓠꓲ-ꓡꓲ꓿ Very good. ꓖꓪ ꓦꓲ ꓟꓶ ꓫꓴ ꓡ ꓟ ꓟ ꓡ ꓢꓯꓹ ꓟ ꓠꓴ ꓔꓯ ꓠꓶ ꓟ ꓟꓶ꓿ ꓮ ꓓꓽ ꓓ-ꓠꓲ-ꓡꓲ ꓙꓳ ꓟꓲ ꓘꓴ ꓟ ꓗꓪ ꓬꓲ ꓪꓽ ꓟꓲ ꓘꓴ ꓗꓪ ꓢꓴ ꓖꓳ ꓡꓱ ꓗꓷ ꓚꓰꓼ ꓐꓴ ꓫꓬ ꓠꓲ ꓬꓲ ꓐꓽ ꓗꓷ ꓕꓽ ꓕꓳ ꓓꓳ ꓡ ꓥ ꓐꓯ ꓢꓲ ꓠꓲ ꓙꓳ ꓠꓱ ꓦꓱ ꓚꓴ ꓪꓽ ꓪꓴ ꓫꓵꓽ ꓗꓪ ꓢꓴ ꓡꓰ ꓡꓴꓽ ꓦ ꓚꓰꓼ ꓐꓷ꓿ ꓮ ꓕꓽ ꓟꓷꓽ ꓠꓷꓹ ꓟ ꓝꓲꓸ ꓦ ꓐꓷ꓿ ꓢ ꓗꓪ ꓕꓲ ꓦꓬꓼ ꓖ ꓡꓰ ꓟꓽ ꓔ ꓓ-ꓠꓲ-ꓡꓲ ꓖ ꓡꓰ ꓔ ꓡꓰ ꓟꓽ ꓢꓷ ꓪ ꓥꓳ ꓡꓰ꓿ ꓡ ꓟ ꓐꓵꓽ ꓟ ꓞꓲ ꓠꓵ ꓠꓬꓲ ꓟꓽ ꓓ ꓪ ꓮꓽ ꓘꓶꓸ ꓡꓯ ꓐꓯ ꓦꓯꓸ ꓥ ꓕꓯ ꓘꓳꓼ ꓡ ꓟ ꓢꓷ ꓥꓳ ꓡꓰ꓿ ꓗꓸ ꓠꓯꓸ ꓕꓲ ꓠꓯꓹ ꓟ ꓪ ꓔꓲ ꓟ ꓕꓲ ꓘꓶꓽ ꓘꓴ ꓡ ꓕꓽ ꓮ ꓠꓯ ꓠꓴ ꓢꓯꓸ ꓠꓬꓹ ꓢꓲꓽ ꓪꓰ ꓡꓰ꓿ ꓪ ꓔꓲ ꓟ ꓓꓵꓽ ꓙꓽ ꓟꓶ ꓡꓰꓳ ꓫꓵꓽ꓿ ꓕꓲ ꓗꓴꓷꓼ ꓡꓱꓸꓼ ꓗꓪ ꓓ-ꓠꓲ-ꓡꓲ ꓪꓴ-ꓢ ꓟꓽ ꓠꓽ ꓪꓴ-ꓢ ꓚꓵꓽ ꓥ ꓐꓷ ꓥ ꓪꓯꓼ꓿ ꓬꓲ ꓚꓽ ꓐꓯ ꓐꓯ ꓦꓲ-ꓡꓲ ꓘꓴꓽ ꓗꓪ ꓢꓯꓸ ꓫꓵꓽ ꓢꓯꓸ ꓙꓰ ꓕꓱ ꓟꓬ ꓫꓵꓽ ꓟ ꓕꓲ ꓪꓽ ꓓꓵꓽ ꓬꓲ ꓞꓳ ꓤ ꓡꓰ ꓟꓽ ꓥ꓿ ꓬꓲ ꓢꓴ ꓬꓲ ꓡꓲ ꓟꓽ ꓘꓳꓼ ꓧꓳ꓿ ꓪꓴ-ꓢ ꓠꓽ ꓡ ꓟ ꓟꓽ ꓐꓯ ꓡꓲ ꓩꓴ ꓟꓽ ꓐꓯ ꓮꓽ ꓙꓵ ꓔꓯ ꓬꓲ ꓟꓷꓽ ꓠꓷꓹ ꓟ ꓝꓲꓸ ꓗꓷ ꓐ ꓡ ꓐꓱ ꓫꓵꓽ꓿ ꓮ ꓟꓶ ꓢ ꓖꓶ ꓦꓰꓼ ꓠꓬꓲ ꓗꓪ ꓬꓲ-ꓢ-ꓬ ꓕꓳ ꓶ ꓗꓪ ꓖꓶ ꓐꓯ ꓥ꓾ ꓠꓱꓸ ꓐꓯꓼ ꓕꓳ ꓶ ꓗꓪ ꓖꓶ ꓐꓯ ꓮ ꓣꓳ ꓐꓰ ꓡꓽ ꓢꓯꓹ ꓠꓬ ꓮ ꓡꓲ ꓬꓰ ꓐꓯ ꓕꓲ ꓪꓺꓼ ꓬꓲꓼ ꓔ ꓔꓬ ꓙꓳ꓿ ꓖꓳ ꓕꓯ ꓖꓶ ꓖꓳ ꓟ ꓛꓱꓼ ꓡ ꓓꓴ ꓬꓰ ꓐꓱ ꓫꓵꓽ꓿ ꓪꓴ-ꓢ ꓠꓽ ꓮꓸ ꓫꓵ ꓖꓶ ꓬꓰ ꓐ ꓡ ꓔ ꓗꓪ ꓡꓰ ꓡꓯꓼ ꓫꓵ ꓟꓸ ꓖꓶ ꓔꓬ ꓐꓷ꓿ ꓣꓳ ꓢꓴ ꓟꓲ ꓬꓰ ꓧꓪ ꓠꓬ ꓡꓰ ꓕꓱ ꓡꓱ ꓬꓰ ꓐ ꓡꓳ ꓫꓵꓽ ꓥ ꓕꓽ ꓣꓳ ꓥ ꓟꓲ ꓦ ꓡꓱ ꓐꓳ ꓓꓴ ꓟ ꓮ ꓔꓯ ꓤ ꓟ ꓡꓳ ꓥ ꓢꓷ ꓙꓵꓻ ꓠꓲꓹ ꓟ ꓔꓲ ꓢꓯꓼ ꓐ ꓛꓱꓹ ꓐꓯ ꓟ ꓣꓳ ꓔꓱꓹ ꓣꓳ ꓖꓶ ꓧꓪ ꓟꓲ ꓠꓬꓲ ꓠꓹ ꓔꓳ ꓫꓵꓽ ꓙꓳ ꓪ ꓡꓰ ꓡꓰ ꓟꓸ ꓟꓲ ꓡꓳ ꓓꓳ ꓡ ꓥ ꓟꓳ꓿ ꓝꓮꓲ ꓕꓲ ꓘꓶꓽ ꓟ ꓠꓽ ꓠꓲ ꓟꓶ ꓦ ꓦ ꓡ ꓝꓲ ꓙꓳ꓿ ꓮ ꓟꓶ ꓫꓵꓽ ꓠꓬꓲ ꓐꓯ ꓡꓰ꓾ ꓮ ꓟꓶ ꓫꓵꓽ ꓠꓬꓲ ꓕꓽ ꓦ ꓡ ꓥꓳ ꓟꓽ ꓐꓯꓳ꓿ ꓖꓳ ꓕꓲ ꓜꓶꓻ ꓟ ꓗꓪ ꓠꓯꓼ ꓠꓲ ꓮ ꓟꓶ ꓣꓳ ꓟꓶ ꓦ ꓦ ꓪ ꓡꓰ ꓟꓽ ꓦ ꓠꓬꓲ ꓐꓯ ꓐꓳ꓿ ꓠꓯꓼ ꓠꓯꓼ ꓕꓽ ꓟꓴ ꓘꓴ ꓜꓲꓽ ꓟ ꓪꓴꓸ ꓡꓰ ꓒ ꓙꓳ꓿ ꓪꓴꓸ ꓡꓰ ꓖꓶ ꓟꓶ ꓦ ꓟ ꓫꓬ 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 ꓕꓱ ꓡꓰ ꓜꓯꓼ ꓓꓴ ꓟ ꓠꓽ ꓟꓽ ꓙꓳ ꓠꓬꓲ ꓐꓯ ꓐꓳ꓿ ꓬꓲ ꓪꓽ ꓠꓲ ꓐꓯ ꓕꓽ ꓪꓴ-ꓢ ꓕꓳ ꓶ ꓡꓳꓸ ꓠꓬꓲ ꓖꓶ ꓠꓲ ꓫꓬ ꓫꓬ ꓪꓴꓸ ꓡꓰ ꓜꓯꓼ ꓪꓴꓸ ꓫꓵ ꓟꓽ ꓟꓳꓻ ꓠꓬꓲ ꓐꓯ꓿ ꓪꓴꓸ ꓡꓰ ꓖꓶ ꓗꓸ ꓠꓯꓸ ꓦꓬꓼ ꓠꓬꓲ ꓗꓪ ꓠꓲ ꓙꓳ ꓛꓲ ꓬꓲ ꓪꓴꓸ ꓟꓴ ꓪꓴꓸ ꓕꓽ ꓠꓲ ꓪꓴꓸ ꓡꓰ ꓟꓽ ꓙꓳˍ ꓙꓳ꓿ ꓪꓴ-ꓢ ꓠꓲ ꓖꓪ ꓟꓲ ꓪꓴꓽ ꓗꓪ ꓟꓲ ꓮꓸ ꓙꓵ ꓢꓯꓼ ꓟ ꓕꓱ ꓡꓱ ꓡ ꓠꓹ ꓟ ꓐꓱ ꓶ ꓟ ꓟꓽ ꓙꓽ ꓖꓶ ꓦ ꓢꓲꓽ ꓥ ꓟꓽ ꓢꓲ ꓗꓸ ꓠꓯꓸ ꓕꓽ ꓢꓲ ꓛꓱꓼ ꓡ ꓥ ꓟꓽ ꓢꓲ꓿ ꓖꓳ ꓡꓱ ꓖꓶ 40 ꓠꓬꓲ ꓡꓺꓳ ꓐꓯ ꓕꓽ ꓮ ꓔꓲꓸ ꓠꓽ ꓠꓲꓹ ꓟꓳ ꓧꓪꓽ ꓫꓵꓽ ꓧꓪꓽ ꓙꓲ ꓟ ꓮ ꓡꓲ ꓮ ꓡꓲ ꓟꓽ ꓢꓷꓸ ꓔ ꓟ ꓗꓪ ꓟꓶ ꓟ ꓐꓯ ꓡ ꓪ ꓥꓳ ꓡꓰ꓿ ꓪꓴꓸ ꓡꓰ ꓠꓲ ꓓꓴꓽ ꓙꓽ ꓓꓴ ꓟ ꓠꓲ ꓕꓲ ꓪꓴ-ꓢ ꓠꓲ ꓔꓯ ꓠꓴ ꓠꓽ ꓔꓱꓹ ꓜꓳꓽ ꓔꓱꓹ ꓜꓳꓽ ꓟ ꓥꓳ ꓟ ꓐꓰ ꓮ ꓡꓲ ꓔ ꓠꓲ ꓪꓴꓸ ꓔꓲ ꓑ ꓟ ꓕꓲ ꓧꓪ ꓐꓯ꓿ ꓮ ꓡꓲ ꓔ ꓠꓲ ꓪꓴꓸ ꓔꓲ ꓑ ꓕꓲ ꓧꓪ ꓐꓯ꓿ ꓦꓲ ꓡꓲ ꓟ ꓗꓪ ꓓꓵꓽ ꓓꓴ ꓬꓳ ꓮ ꓟꓶ ꓫꓵꓽ ꓠꓬꓲ ꓕꓽ ꓟꓶ ꓦ ꓟ ꓩꓴ ꓩꓴ ꓡ ꓥ ꓟ꓿ ꓪꓴꓸ ꓟ ꓪꓴꓸ ꓕꓽ ꓢꓲ ꓠꓲ ꓬꓲ ꓔꓯ ꓕꓲ ꓘꓳ ꓮꓸ ꓫꓵ ꓓꓴ ꓪꓴꓸ ꓡꓰ ꓐꓯ ꓙꓳ ꓐꓯ꓿ ꓥ ꓠꓬ ꓥꓳ꓿ ꓪꓴꓸ ꓡꓰ ꓖꓶ ꓕꓱ ꓡꓰ ꓙꓽ ꓟꓶ ꓪꓴꓸ ꓫꓬ ꓠꓯ꓿ ꓮ ꓡꓲ ꓖꓶ ꓠꓴ ꓪꓽ ꓗ ꓔꓲꓸ ꓠꓽ ꓠꓲ ꓠꓲꓹ ꓟ ꓟ ꓣꓳ ꓣꓳ ꓔ ꓡꓰ ꓟꓽ ꓢꓷ꓿ ꓠꓴ ꓔꓯ ꓥ ꓠꓲꓹ ꓒꓴˍ ꓡꓳ꓿ ꓠꓴ ꓐꓰ ꓕꓲ ꓪꓺꓼ ꓥꓪ ꓔꓬ ꓥꓳ꓿ ꓠꓴ ꓔꓯ ꓥꓪ ꓦ ꓡꓱ ꓐꓳˍ ꓥ꓿ ꓠꓴ ꓕꓽ ꓙꓬ ꓫꓸ ꓟꓽ ꓙꓲ ꓢꓴ ꓟ ꓔꓯ ꓠꓴ ꓖꓶ ꓠꓲꓹ ꓟ ꓫꓸ ꓔ ꓪ ꓡꓰ ꓥ ꓖꓶ ꓠꓲꓹ ꓟ ꓫꓸ ꓔ꓿ ꓣꓳ ꓠꓽ ꓠꓲ ꓮꓽ ꓙꓵ ꓕꓱ ꓟ ꓔꓯ ꓟꓳꓻˍ ꓥꓳ꓿ ꓪꓴꓸ ꓡꓰ ꓠꓲ ꓠꓴ ꓔꓯ ꓠꓲ ꓔꓱꓹ ꓜꓳꓽ ꓢꓴ ꓕꓱ ꓡꓰ ꓢꓪꓸ ꓖꓶˍ ꓥꓳ꓿ ꓬꓲ ꓔꓯ ꓢꓯꓼ ꓖꓶ ꓘꓶꓽ ꓕꓱ ꓫꓬꓼ ꓐꓷˍ꓿ ꓮ ꓟꓶ ꓬꓲ ꓘꓳꓼ ꓕꓲ ꓙꓳ ꓦꓲ ꓡꓲ ꓓꓽ ꓟ ꓗꓪ ꓠꓬꓲ ꓠ ꓗꓹ ꓡ ꓕꓽ ꓕꓲ ꓠꓬꓲ ꓠꓬꓲ ꓟ ꓓꓳ ꓬꓲ ꓓꓳ ꓬꓲ ꓟꓽ ꓙꓲ ꓖꓪ ꓕꓲ ꓗꓳꓹ ꓗꓪ ꓖꓬ ꓐꓯ ꓟꓶꓽ ꓖꓶ ꓘꓰꓽ ꓙꓳ ꓙꓳ ꓕ ꓢꓲ ꓕꓲ ꓗꓳꓹ ꓖꓬ ꓐꓯ ꓮꓸ ꓠꓬꓲꓽ ꓘꓰꓽ ꓙꓳ ꓙꓳ ꓥ ꓪꓯꓼ ꓥ ꓬꓲ ꓚꓬ ꓕꓱ ꓫꓬ ꓥ ꓪꓯꓼ ꓮ ꓕꓽ ꓓꓳ ꓬꓲ ꓓꓳ ꓬꓲ ꓟꓽ ꓠ ꓣꓳ ꓐꓯ ꓮ ꓡꓲ ꓟꓽ ꓬꓰ ꓟꓶꓽ ꓦ ꓟ ꓐꓯ ꓜꓯꓼ ꓠꓬ ꓪ ꓕꓯ ꓕꓲ ꓟꓽ ꓟꓳꓻ ꓠꓬꓲ ꓬꓲ ꓐꓽ ꓛꓳꓽ ꓟꓽ ꓠ ꓠꓬꓲ ꓟꓳ ꓑꓲꓼ ꓖꓶ ꓟꓽ ꓫꓸ ꓪ ꓐꓯˍ ꓟ ꓠꓬ ꓟꓴ ꓟꓴ ꓟ ꓗꓪ ꓢꓲ ꓠꓲ ꓕꓲ ꓛꓬ ꓛꓲ ꓕꓲ ꓡꓰ ꓟꓴ ꓠ ꓟꓲꓽ ꓦꓲ ꓢꓯꓼ ꓓꓳ ꓖꓴ ꓓꓵꓽ ꓖꓴ ꓪꓴꓸ ꓡꓰ ꓬꓰ ꓦ ꓙꓳ꓿ ꓬꓯꓼ ꓘꓪ ꓠꓽ ꓖꓳ ꓡꓱ ꓟꓽ ꓬꓰ ꓦ ꓙꓳ꓿ ꓪꓴꓸ ꓕꓽ ꓪꓴꓸ ꓟ ꓔꓯ ꓙꓽ ꓟꓶ ꓕꓽ ꓮ ꓟꓶ ꓚꓳ ꓑꓳ ꓕꓲ ꓕꓳ ꓟꓬ ꓣꓱꓽ ꓕꓽ ꓕꓲ ꓘꓶꓽ ꓐꓯ ꓫꓵꓽ ꓠꓬꓲ ꓠꓲ ꓥꓪ ꓝꓲꓸ ꓗꓪ ꓐꓰ ꓣꓱꓽ ꓡꓯꓽ ꓟꓳ꓿ ꓖꓳ ꓡꓱ ꓠꓬꓲ ꓠꓴ ꓪꓽ ꓠꓬ ꓬꓯꓼ ꓧꓪ ꓧꓪ ꓡꓰ ꓬꓲ ꓔꓯ ꓖꓶ ꓗꓷ ꓟ ꓕꓵꓼ ꓪ ꓮꓽ ꓙꓵ ꓔꓯ ꓛꓳ ꓬꓰˍ ꓡꓳ꓿ ꓛꓳ ꓝꓲ ꓟꓲ ꓠꓯ ꓗꓪ ꓬꓲꓻ ꓙꓬ ꓟꓶ ꓡ ꓕꓯ ꓠꓴ ꓪꓽ ꓠꓬ 600 ꓘꓳꓼ ꓙꓳˍ ꓡꓳ꓿ ꓬꓲꓻ ꓙꓬ ꓟꓶ ꓡ ꓟ ꓔꓯ ꓡꓲꓹ ꓗꓷ ꓠꓹ ꓟ ꓠꓴ ꓪꓽˍ ꓐꓰ ꓬꓲ ꓤ ꓟꓶˍ ꓐꓰ ꓬꓲ ꓤ ꓬꓲ ꓛꓲ ꓟ ꓐꓳ ꓠꓬ ꓦꓲ ꓡꓲ ꓗꓪ ꓓꓵꓽ ꓙꓰˍ ꓡꓳ꓿ ꓖꓳ ꓡꓱ ꓢꓲ ꓢꓲꓽ ꓫꓬ ꓟ ꓙꓱꓽ ꓤ ꓐꓰ ꓟꓽ ꓫꓬ ꓟ ꓙꓱꓽ ꓤ ꓬꓲ ꓑꓸ ꓬꓲ ꓟ ꓕꓲ ꓙꓱ ꓕꓲ ꓙꓱˍ ꓐꓰ ꓠꓬꓹ ꓫꓵꓽ ꓠꓬꓹ ꓙꓰˍ ꓐꓰ ꓟꓲ ꓠꓯ ꓗꓪ ꓚ ꓙꓰ ꓗꓴˍ ꓟ ꓢꓯꓸ ꓫꓵꓽ ꓢꓯꓸ ꓙꓰ ꓠꓬ ꓬꓲ ꓑꓸ ꓬꓲ ꓟ ꓕꓲ ꓙꓱ ꓕꓲ ꓙꓱˍ ꓐꓰ ꓠꓴ ꓪꓽ ꓔꓯ ꓡ ꓢꓲ ꓦꓲ ꓡꓲ ꓗꓪ ꓓꓵꓽ ꓡꓰ ꓠꓬ ꓪꓴ-ꓢ ꓡꓰ ꓠꓴ ꓪꓽ ꓔꓯ ꓕꓵꓼ ꓪ ꓖꓶ ꓗꓷ ꓟ ꓡꓰ ꓐꓰ ꓒꓬꓱꓼ ꓡ ꓡꓳ꓿ ꓖꓳ ꓡꓱ ꓢꓲ ꓫꓵꓽ ꓠꓬꓲ ꓗꓳꓸ ꓗꓷ ꓠꓬ ꓟꓲ ꓠꓯ ꓗꓪ ꓬꓲꓻ ꓙꓬ ꓟꓶꓸ ꓡ ꓡꓳ꓿ ꓕꓲ ꓑ ꓤ ꓕꓱ ꓟ ꓔꓯ ꓓꓵꓽ ꓙ ꓠꓬꓲ ꓕꓽ ꓠꓴ ꓪꓽ ꓠꓬꓲ ꓮ ꓟꓶ ꓟꓶꓽ ꓖꓶ ꓪꓴꓸ ꓕꓱ ꓡꓯ ꓠꓬ ꓟꓽ ꓐꓯˍ꓿ ꓪꓴ-ꓢ ꓠꓲ ꓧꓪꓽ ꓙꓳ ꓗꓳ꓿ ꓪꓴꓸ ꓕꓽ ꓕꓱ ꓟ ꓓꓵꓽ ꓙ ꓠꓬꓲ ꓢꓲ ꓟꓶꓽ ꓖꓶ ꓟ ꓠꓽ ꓠꓲ ꓮꓽ ꓘꓶꓸ ꓡꓲꓽ ꓣꓳ ꓫꓬꓼ ꓠꓲ ꓮ ꓡꓲ ꓘꓶ ꓛꓬ ꓞꓹ ꓗꓪ ꓠꓬ ꓟꓽ ꓓꓯ ꓬꓰ ꓓꓳ ꓐꓱ ꓫꓵꓽ ꓥ ꓪꓯꓼ꓿ ꓟꓶꓽ ꓖꓶ ꓟ ꓗꓷ ꓥ ꓔꓴ ꓗꓪ ꓢꓲ ꓖꓬ ꓐꓯ ꓠꓲ ꓪꓴ-ꓢ ꓠꓲ ꓙꓽ ꓟꓶ ꓝꓲ ꓟ ꓢꓲ ꓥꓳ ꓡꓰ꓿ ꓮ ꓕꓯ ꓦꓯꓸ ꓑꓶꓽ ꓮ ꓡꓲ ꓔ ꓓꓴ ꓕꓯ ꓠꓬꓲ ꓓꓴ ꓓꓯ ꓛꓲ ꓪꓽ ꓢꓪꓽ ꓡꓰ ꓥ ꓪꓯꓼ꓿ ꓚꓬꓹ ꓟꓲ ꓮ ꓡꓲ ꓚꓬꓹ ꓟꓲ ꓟ ꓗꓷ ꓕꓱ ꓥ ꓐꓱ ꓶ ꓗꓪ ꓡꓯꓼ ꓒꓯꓹ ꓜꓲꓽ ꓕꓲ ꓤ ꓡꓰ ꓫꓬꓹ ꓪꓽ ꓥ ꓐꓷ ꓐꓯ ꓡꓰ ꓢꓯꓼ ꓪꓴ-ꓢ ꓠꓲ ꓧꓳꓽ ꓡ ꓢꓲ ꓠꓲ ꓓꓵꓽ ꓡ ꓕꓽ ꓠꓴ ꓪꓽ ꓠꓲ ꓠꓴ ꓕꓱ ꓡꓱ ꓖꓰ ꓠꓴ ꓕꓱ ꓡꓱ ꓟꓸ ꓟꓽ ꓛꓵ ꓐꓷˍ ꓐꓱ ꓫꓵ ꓬꓲ ꓓꓽ ꓬꓲ ꓖꓳ ꓡꓱ ꓓꓵꓽ ꓡ꓿ ꓕꓱ ꓟ ꓥ ꓟꓲ ꓪꓴ-ꓢ ꓠꓲ ꓬꓲ ꓫꓵꓽ ꓕꓲ ꓫꓵꓽ ꓔꓲ ꓥ ꓐꓷ꓿ ꓓꓵꓽ ꓙ ꓟꓶˍ ꓟ ꓕꓲ ꓫꓵꓽ ꓔꓲ ꓥꓳ꓿ ꓙꓱꓽ ꓤ ꓔꓯ ꓥ ꓟꓲ ꓪꓴ-ꓢ ꓠꓲ ꓗꓪꓽ ꓫꓬꓹ ꓐꓷ꓿ ꓖꓳ ꓕꓯ ꓮꓽ ꓙꓵ ꓓꓵꓽ ꓖꓴ ꓪ ꓐꓯ ꓕꓽ ꓟꓶꓽ ꓦ ꓡꓲ ꓡ ꓝꓲ ꓓꓴ ꓥꓳ ꓐꓯˍ ꓟ ꓡꓲꓽ ꓐꓰ ꓪꓴꓸ ꓕꓲ ꓠꓬꓲ ꓟ ꓔꓲ ꓡꓲꓽ ꓪꓴꓸ ꓔꓴˍ ꓙꓳ ꓥꓳ ꓡꓰ꓿ Every kind ꓐꓯ ꓕꓯ ꓮ ꓡꓲ ꓕꓲ ꓫꓬꓼ ꓟꓲ ꓐꓱ ꓫꓵ꓿ ꓮ ꓕꓯ ꓬꓲꓼ ꓐꓯˍ ꓟ ꓮꓽ ꓙꓵ ꓠꓴ ꓪꓽ ꓠꓲ ꓬꓲꓼ ꓓꓳ ꓡꓰˍ ꓙꓳ꓿ ꓕꓱ ꓟ ꓗꓷ ꓬꓲ ꓐꓱ ꓕꓳ ꓘꓹ ꓕꓳ ꓘꓹ ꓐꓯ ꓘꓶ ꓕꓲ ꓟ ꓔꓲ ꓥꓳ ꓡꓰ꓿ ꓪꓴꓸ ꓡꓰ ꓠꓬꓲ ꓮꓽ ꓘꓶꓸ ꓓꓵꓽ ꓙ ꓟꓶˍ ꓥ꓿ ꓮ ꓟꓶ 11 ꓝꓲꓸ ꓗꓪ ꓐꓰ ꓗꓳ ꓐꓳ ꓡꓯꓼ ꓫꓵ ꓣꓱꓽ ꓝꓮꓲ ꓡꓯ ꓟꓸ ꓟꓲ ꓡꓯꓼ ꓫꓵ ꓖꓳ ꓡꓱ ꓖꓰ ꓠꓹ ꓟ ꓐꓱ ꓶ ꓥꓳ꓿ ꓠꓴ ꓪꓽ ꓕꓲ ꓦꓲ ꓠꓬ ꓡꓲ ꓠꓯꓸꓼ ꓗꓪ ꓓꓵꓽ ꓡꓰˍ ꓟ ꓠꓴ ꓪꓽ ꓬꓲ ꓞꓲꓼ 1600 ꓘꓳꓼ ꓐꓲ ꓡꓰˍ ꓟ ꓖꓳ-ꓕꓲ-ꓘꓳ 217 ꓠꓬꓲ ꓕꓯ ꓟꓲ ꓠꓯ ꓠꓯꓸ ꓘꓪ ꓗꓪ ꓟ ꓠꓯꓸ ꓓꓴꓽ ꓬꓰ ꓙꓬ ꓮꓽ ꓙꓵ ꓑꓳ ꓓꓳ ꓡ ꓢꓲ ꓟꓵꓽ ꓪꓵꓽ ꓗꓪ ꓟ ꓬꓰ ꓙꓬ ꓗꓹ ꓘꓶꓽˍ ꓟꓲ ꓒꓴ ꓡ ꓡꓳ꓿ ꓖꓳ ꓡꓱ ꓢꓲ ꓟꓲ ꓠꓯ ꓕꓯꓽ ꓢꓲ ꓗꓪ 40 ꓦꓬꓼ 40 ꓠꓬꓲ ꓟꓶꓸ ꓟꓽ ꓦ ꓡ ꓡꓳ꓿ ꓕꓲ ꓑ ꓤ ꓠꓯꓸ ꓓꓴꓽ ꓐꓯ ꓕꓽ ꓟꓳ ꓟꓲ ꓛꓬ ꓘꓴꓽ ꓗꓪ ꓙꓳ ꓐꓱ ꓫꓵ꓿ ꓳ ꓟ ꓔꓯ ꓠꓬꓲ ꓠꓹ ꓕꓽ ꓠꓲ ꓧꓶꓸ ꓕꓯ ꓦꓬꓼ ꓠꓬꓲ ꓗꓪ ꓮ ꓟꓶ ꓡꓰ ꓬꓲꓻ ꓡꓳ ꓐꓱ ꓓꓽ ꓐ ꓟꓽ ꓙꓳ ꓛꓲ ꓐꓯ ꓓꓴ ꓟ ꓐꓯ ꓓꓴ ꓙꓳ꓿ ꓖꓳ ꓕꓽ ꓢꓷꓸ ꓪꓴ-ꓢ ꓠꓲ ꓗꓹ ꓘꓶꓽ ꓟ ꓒꓴ ꓩꓴ ꓡ ꓢꓲ ꓠꓬꓲ ꓠꓯꓸ ꓓꓴꓽ ꓬꓲꓻ ꓙꓬ ꓟ ꓟꓲ ꓠꓯꓹ ꓘꓴꓽ ꓗꓪ ꓚꓳ ꓓꓳ ꓡ ꓝꓲˍ ꓙꓳ꓿ ꓮ ꓕꓽ ꓟꓶ ꓦ ꓟ ꓗꓷ ꓮ ꓟꓶ ꓡꓰ ꓐꓰ ꓦ ꓕꓲ ꓫꓵꓽ ꓟ ꓟꓽ ꓥ꓿ ꓟꓴ ꓗꓴꓸ ꓜꓽ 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 ꓦ ꓓꓴ ꓟ ꓒꓶꓻ ꓡꓶꓽ ꓒꓶꓻ ꓡꓶꓽ ꓟ ꓠꓲ ꓥ꓿ ꓖꓳ ꓡꓱ ꓫꓽ ꓫꓽ ꓜꓯꓼ ꓓꓴ ꓟ ꓠꓲ ꓖꓳ ꓕꓯ ꓗꓪ ꓚꓳ ꓢꓲ ꓪꓴꓽ ꓔꓴ ꓥ ꓕꓱ ꓡꓱ ꓐꓯ ꓐꓷˍ꓿ ꓗꓷ ꓕꓽ 40 ꓦꓬꓼ 40 ꓠꓬꓲ ꓮ ꓛꓳ ꓒꓯꓹ ꓪꓴꓸ ꓕꓳ ꓟꓽ ꓟꓳꓻ ꓠꓬꓲ ꓫꓵꓽ ꓕꓲ ꓟ ꓗꓪ ꓔꓳꓹ ꓜꓳꓽ ꓕꓽ ꓬꓳ-ꓠ ꓕꓲ ꓠꓬꓲ ꓕꓲ ꓦꓬꓼ ꓟꓶ ꓦ ꓟ ꓠꓬ ꓡ ꓫꓵ ꓕꓳ ꓫꓵ ꓡꓳ ꓟꓽ ꓐꓯ ꓟꓽ ꓓ ꓟ꓿ ꓮ ꓕꓽ ꓟꓶ ꓦ ꓟ ꓦ ꓡ ꓟꓶ ꓞꓹ ꓟ ꓟꓽ ꓟꓳꓻ ꓕꓽ ꓬꓲ ꓘꓴꓽ ꓗꓪ ꓠꓽ ꓔꓲꓸ ꓤ ꓠꓽ ꓠꓲ ꓙꓬ ꓙꓬ ꓗ ꓣꓳ ꓐ꓿ ꓮ ꓕꓽ ꓢ ꓦꓬꓼ ꓛꓲ ꓙꓳ ꓐ ꓠꓽ ꓬꓲ ꓘꓴꓽ ꓠꓽ ꓮꓸ ꓙꓬ ꓢꓯꓼ ꓟ ꓙꓳ ꓬꓲ ꓕꓽ ꓠꓽ ꓮ ꓡꓲ ꓖꓶ ꓐꓵ ꓢꓯꓼ ꓟ ꓖ ꓕꓲ ꓕꓲ ꓙꓳ ꓡꓳ ꓐ ꓥ ꓪꓯ꓿ ꓙꓽ ꓟꓶ ꓠꓬꓲ ꓢꓲꓼ ꓐꓱ ꓫꓬ ꓠꓯ ꓐꓯ ꓞꓲꓽ ꓟ ꓔꓲ ꓞꓲꓽ ꓠꓬꓲ ꓠꓬꓲ ꓗꓷ ꓕꓲ ꓟ ꓐꓵ ꓡ ꓛꓲ ꓐꓯ ꓠꓴ ꓟ ꓗꓪ ꓛꓲ ꓛꓲ ꓣꓳ ꓫꓵꓽ ꓟ 40 ꓦꓬꓼ 40 ꓠꓬꓲ ꓪꓴ-ꓢ ꓠꓲ ꓮ ꓕꓽ ꓡꓰ ꓟꓽ ꓟꓳꓻ ꓠꓬꓲ ꓫꓵꓽ ꓬꓲ ꓪꓽ ꓔꓯ ꓖꓳ ꓡꓱ ꓬꓰ ꓟꓸ ꓖꓶ ꓐꓷ꓿ ꓮ ꓠꓬꓲ ꓘꓳꓼ ꓙꓳ ꓕꓽ ꓗ ꓡꓰ ꓐꓯ ꓕꓲ ꓟ ꓮ ꓕꓽ ꓗ ꓡꓰ ꓐꓯ ꓠꓴ ꓪꓽ ꓮ ꓠꓬꓲ ꓘꓳꓼ ꓠꓴ ꓪꓽ ꓬꓲ ꓞꓲ ꓮ ꓠꓬꓲ ꓘꓳꓼ 600 ꓘꓳꓼ ꓐꓲ ꓡꓰ ꓟ ꓖꓳ ꓕꓲ ꓘꓳꓼ꓿ ꓳ ꓘꓰ꓿ ꓮ ꓟꓶ ꓕꓲ ꓘꓶꓽ ꓮ ꓠꓬ ꓬꓲ ꓦ ꓮ ꓡꓲ ꓕꓲ ꓦ ꓠꓬꓲ ꓦ ꓬꓲ ꓠꓬꓲ ꓮ ꓡꓲ ꓕꓲ ꓠꓬꓲ 17 ꓠꓬꓲ ꓛꓳ ꓒꓯꓹ ꓐꓴ ꓕꓱ ꓟ ꓐꓳ ꓦ ꓓꓴ ꓟ ꓗꓪ ꓚꓴ ꓠꓯꓼ ꓠꓲ ꓗꓶꓸ ꓘꓶꓽ ꓟꓽ ꓥ ꓐꓯ ꓓꓴ ꓟ ꓕꓲ ꓖ ꓗꓪ ꓬꓲ ꓪꓽ ꓦꓬꓼ ꓠꓬꓲ ꓗꓪ ꓚꓲ ꓟꓶ ꓔ ꓢꓲ ꓐꓳ ꓔꓳ ꓫꓵꓽ ꓬꓲ ꓚꓽ ꓕꓲ ꓛꓱꓼ ꓡꓳ ꓐꓱ ꓫꓵꓽ꓿ ꓕꓱ ꓟ ꓑꓶꓸ ꓓꓴ ꓬꓰ-ꓢꓴ ꓥ ꓟꓲ ꓠꓴ ꓪꓽ ꓦꓬꓼ ꓠꓬꓲ ꓗꓪ ꓗꓷ ꓡꓰ ꓟ ꓡꓲ ꓐꓰ ꓐꓯ ꓕꓽ ꓕꓱ ꓡꓱ ꓫꓵꓽ ꓬꓲ ꓚ ꓙꓳˍ ꓧꓪ ꓠꓲ ꓮ ꓡꓲ ꓕꓯ ꓥ ꓟꓲ ꓪꓴ-ꓢ ꓕꓳ ꓶ ꓗꓪ ꓬꓲ ꓦꓬꓼ ꓠꓬꓲ ꓬꓲ ꓦ ꓐ ꓠꓬꓲ ꓬꓲ ꓘꓳꓼ ꓠꓬꓲ ꓖꓳ ꓡꓱ ꓙꓳˍ ꓕꓽ ꓠꓲ ꓕꓱ ꓟ ꓮꓽ ꓔꓳ ꓔꓳ ꓟꓽ ꓥ ꓐꓷ꓾ ꓫꓵꓽ ꓚ ꓙꓳˍ ꓕꓯ ꓗꓷ ꓮꓽ ꓔꓳ ꓔꓳ ꓟꓽ ꓥ ꓐꓷ ꓐꓯˍ ꓟ ꓣꓳ ꓧꓪꓸ ꓛꓲ ꓓꓴ ꓬꓲꓼ ꓠꓬꓲꓸ ꓖꓶ ꓓꓴ ꓕꓲ ꓘꓶꓻ ꓤ ꓖꓳ ꓡꓱ ꓙꓳˍ ꓥꓳ ꓥ꓿ 13 ꓝꓲꓸ ꓗꓪ ꓗꓳ ꓙꓰ ꓡꓯ꓿ ꓖꓳ ꓕꓲ ꓠꓬꓲ ꓗꓪ ꓠꓳ-ꓪ ꓐꓰ ꓬꓲ ꓤ ꓟꓶˍ ꓐꓰ ꓬꓲ ꓬꓲ ꓪꓽ ꓤ ꓟꓶ ꓢ ꓣꓳˍ ꓟꓲ ꓡꓲ ꓗꓪ ꓓꓵꓽ ꓡꓰˍ ꓡꓳ꓿ ꓖꓳ ꓡꓱ ꓢꓲ ꓬꓲ ꓪꓽ ꓐꓰ ꓕꓲ ꓛꓳꓺꓼ ꓓꓵꓽ ꓙꓰˍ ꓟ ꓠꓬ ꓙꓲꓽ ꓫꓵꓽ ꓙꓲꓽ ꓛꓳˍ ꓟ ꓦꓵꓻ ꓙꓱꓽ ꓠꓲꓹ ꓙꓱꓽˍ ꓐꓰ ꓙꓲꓽ ꓫꓵꓽ ꓙꓲꓽ ꓙꓲꓽ ꓛꓳˍ ꓟ ꓟꓲ ꓠꓯ ꓗꓪ ꓚ ꓙꓰ ꓗꓴˍ ꓡꓳ ꓫꓵꓽ ꓢꓯꓸ ꓫꓵꓽ ꓢꓯꓼ ꓙꓳˍ ꓟ ꓬꓲ ꓙꓱꓽ ꓠꓬ ꓠꓳ-ꓪ ꓔꓯ ꓡ ꓢꓲ ꓦꓲ ꓡꓲ ꓠꓯꓸꓼ ꓗꓪ ꓓꓵꓽ ꓙꓰˍ ꓡꓳ꓿ ꓕꓲ ꓑꓹ ꓤ ꓮ ꓡꓲ ꓡꓲ ꓡ ꓐꓯˍ꓾ ꓮ ꓡꓲ ꓡ ꓗꓴꓸ ꓔ ꓐꓱ ꓫꓵꓽ ꓕꓲ ꓛꓳꓺꓼ ꓡ ꓙꓳ꓿ ꓠꓳ-ꓪ ꓠꓲ ꓘꓴ ꓢꓲ ꓡ ꓖꓶ ꓟꓽ ꓐꓯ꓿ ꓮ ꓟꓶ ꓠꓬ ꓦꓯꓸ ꓑꓶ ꓮ ꓟꓶ ꓠꓬ ꓡꓲ ꓩꓴ ꓘꓴ ꓟꓽ ꓛꓵ ꓥ꓿ ꓕꓱ ꓟ ꓔꓯ ꓕꓲ ꓫꓵꓽ ꓔꓯ ꓟꓳꓸ ꓚꓲ ꓚ ꓢꓴ ꓠꓲ ꓚꓲ ꓚ ꓕꓯ not possible ꓐꓱ ꓫꓵꓽ꓿ ꓬꓲ ꓓꓽ ꓬꓲ ꓠꓬ ꓕ ꓟ ꓛꓬ ꓗꓪ ꓠꓬ ꓛꓱꓼ ꓡ ꓟꓽ ꓓ ꓐꓱ ꓫꓵꓽ꓿ ꓖꓳ ꓡꓱ ꓠꓬꓲ ꓖꓳ ꓡꓯꓼ ꓐꓯ ꓢꓲ ꓠꓬꓲ ꓣꓳ ꓡꓯꓼ ꓫꓵ ꓣꓳ ꓝꓸ ꓬꓰ ꓥꓳ ꓥ꓿ ꓪꓴꓸ ꓡꓰ ꓖꓶ ꓓꓵꓽ ꓙ ꓠꓬꓲ ꓢꓲ ꓪꓴ-ꓢ ꓕꓳ ꓶ ꓗꓪ ꓕꓱ ꓡꓱ ꓐꓳ ꓔ ꓟ ꓠꓬ ꓣꓳ ꓔꓯ ꓢꓷꓸ ꓡꓰ ꓞꓲ ꓪꓴ-ꓢ ꓠꓬ ꓙꓱꓽ ꓙ ꓙꓱ ꓟ ꓤ ꓕꓯꓽ ꓢꓲ ꓗꓪ ꓥ ꓟꓲ ꓙꓵꓽ ꓪ ꓙꓳ ꓢꓴ ꓥꓳ꓿ ꓟꓲꓽ ꓪꓴꓽ ꓗꓪ ꓥ ꓟꓲ ꓙꓵꓽ ꓪ ꓙꓳ ꓢꓴ ꓥꓳ꓿ ꓟꓲ ꓛꓬ ꓠꓯꓸ ꓘꓪ ꓥ ꓟꓲ ꓪꓴ-ꓢ ꓠꓬ ꓙꓵꓽ ꓪ ꓙꓳ ꓢꓴ ꓥꓳ ꓐꓯˍ ꓟ ꓣꓳ ꓔꓯ ꓕꓱ ꓡꓱ ꓟꓸ ꓖꓶ ꓔꓬ ꓡꓳ ꓥ꓿ ꓳ ꓘꓰ꓿ 16 ꓝꓲꓸ ꓗꓪ ꓐꓰ ꓚꓴ ꓑꓳꓸ ꓣꓱꓽ ꓖꓶ ꓡꓯ ꓟꓳ꓿ ꓪꓴ-ꓢ ꓡꓰ ꓕꓵꓼ ꓪ ꓖꓶ ꓔ ꓟ ꓡꓰ ꓐꓰ ꓠꓳ-ꓪ ꓐꓰ ꓕꓲ ꓛꓳꓺꓼ ꓢꓯꓸ ꓫꓵꓽ ꓕꓲ ꓙꓵꓽ ꓬꓲ ꓑꓸ ꓬꓲ ꓟ ꓕꓲ ꓫꓵꓽ ꓕꓲ ꓙꓵꓽ ꓣꓱꓽ ꓓꓴ ꓪꓴ-ꓢ ꓡꓰ ꓦꓲ ꓡꓲ ꓗꓹ ꓘꓶꓽ ꓚꓵꓸ ꓗꓷˍ ꓡꓳ꓿ ꓕꓲ ꓑꓹ ꓤ ꓮ ꓡꓲ ꓟ ꓡꓰ ꓗꓹ ꓘꓶꓽ ꓚꓵꓸ ꓡ꓿ ꓗꓹ ꓘꓶꓽ ꓮ ꓠꓬꓲ ꓟ ꓙꓳˍ꓿ ꓕꓲ ꓟ ꓕꓲ ꓙꓳ ꓙꓳ꓿ ꓬꓲ ꓔꓲ ꓫꓵ ꓕꓲ ꓙꓳ ꓟ ꓗꓪ ꓕꓲ ꓚꓳ ꓠꓯꓸ ꓘꓪ ꓖꓶ ꓟ ꓥ ꓙꓳ꓿ ꓪ ꓕꓯ ꓬꓲ ꓪꓽ ꓠꓬꓲ ꓐꓯ ꓦꓲ ꓠꓲꓹ ꓟ ꓬꓲ ꓦꓲ ꓟ ꓟ ꓳ ꓔ ꓐꓯ ꓕꓲ ꓟ ꓬꓲ ꓓꓳ ꓕꓲ ꓟ ꓬꓲ ꓔꓯ ꓢꓲ ꓬꓲ ꓔꓲ ꓫꓵ ꓕꓲ ꓙꓳ ꓟ ꓗꓪ ꓗꓹ ꓘꓶꓽ ꓟ ꓮ ꓟꓴ ꓖꓰ ꓓꓴ ꓖꓶ ꓙꓳ ꓬꓲ ꓛꓲ ꓘꓪ ꓖꓰ ꓓꓴ ꓖꓶ ꓗꓹ ꓘꓳ ꓠꓽ ꓪꓴ-ꓢ ꓠꓲ ꓕꓲ ꓕꓳ ꓪꓴꓸ ꓡꓰ ꓚꓰꓼ ꓦ ꓐꓷ ꓐꓯ ꓓꓴ ꓟ ꓬꓲ ꓪꓽ ꓠꓬꓲ ꓪꓴꓸ ꓡꓰ ꓢꓪꓸ ꓓꓳ ꓡ꓿ ꓗꓹ ꓘꓶꓽ ꓝꓲꓸ ꓢꓲ ꓟ ꓡꓰ ꓟ ꓠꓲ ꓝꓲꓸ ꓐꓯ ꓕꓯ ꓪꓴ-ꓢ ꓠꓲ ꓝꓲꓸ ꓢꓲ ꓠꓲ ꓪꓴ-ꓢ ꓠꓲ ꓐꓽ ꓙꓳ ꓝꓲꓸ ꓩꓴ ꓡ ꓕꓯ ꓬꓲ ꓘꓴꓽ ꓢꓴ ꓠꓬ ꓓꓳ ꓟ ꓠꓻ ꓣꓳ ꓫꓵꓽ ꓠꓲꓹ ꓫꓵ ꓖꓶ ꓓꓳ ꓟ ꓠꓻ ꓙꓳ꓿ ꓮ ꓡꓲ ꓔ ꓠꓲ ꓕꓲ ꓑꓹ ꓤ ꓥ꓿ ꓮꓸ ꓙꓬ ꓟ ꓟꓶ ꓡꓳ꓿ ꓡꓲ ꓟ ꓖꓶ ꓕꓱ ꓡꓰ ꓕꓱ ꓡꓰ ꓔꓲ ꓔꓲ ꓮ ꓡꓳ꓿ ꓦꓯꓸ ꓑꓸ ꓠꓽ ꓬꓲ ꓪꓽ ꓤ ꓬꓲ ꓪꓽ ꓔꓳ ꓟ ꓣꓳ ꓛꓳ ꓒꓯꓹ ꓕꓱ ꓣꓳ ꓕꓲ ꓗꓹ ꓢꓴ ꓕꓱ ꓪꓽ ꓤ ꓪꓽ ꓘꓴ ꓟ ꓠꓴ ꓪꓽ ꓐꓯ ꓡꓯ ꓚꓲ ꓚ ꓕꓲ ꓟ ꓚꓳ ꓐꓳ ꓩꓴ ꓩꓴ ꓡꓯ ꓠꓬ ꓥ ꓠꓴ ꓗꓹ ꓔꓲ ꓓꓯ ꓡ ꓠꓲ ꓐꓯꓳ ꓕꓲ ꓗꓹ ꓘꓶꓽ ꓒꓴ ꓠꓸ ꓕꓲ ꓖꓲ ꓥꓴ ꓐꓯ ꓠꓽ ꓠꓲ ꓠꓴ ꓪꓽ ꓠꓽ ꓠꓲ ꓟꓽ ꓩꓴ ꓐꓯ ꓡꓰ ꓡ ꓞꓳ ꓢꓰꓼ ꓢꓴ ꓐꓯ ꓪ꓾ ꓩꓴ ꓗꓷ ꓐꓯ ꓡꓰ ꓞꓳ ꓥꓶ ꓔꓯ ꓡ ꓞꓲ ꓠꓹ ꓟꓽ ꓔ ꓢꓴ ꓓꓵꓽ ꓡ ꓞꓲ ꓢꓴ ꓐꓯ ꓪ ꓕꓱ꓿ ꓠꓴ ꓪꓽ ꓔꓯ ꓟꓽ ꓘꓶꓻ ꓡꓶꓽ ꓜꓯꓼ ꓠꓹ ꓟ ꓐꓱ ꓠꓬꓲ ꓫꓵꓽ ꓡꓰ ꓫꓵꓽ ꓟꓽ ꓧꓹ ꓟ ꓪꓴ-ꓢ ꓡꓰ ꓢꓲ ꓚꓰꓸ ꓗꓷ ꓟ ꓕꓱ ꓟ ꓔꓯ ꓟꓽ ꓧꓹ ꓟ ꓝꓮꓲ ꓟꓽ ꓫꓬ ꓟꓽ ꓗꓷ ꓡꓰ ꓠꓹ ꓟ ꓐꓱ ꓪꓴ-ꓢ ꓡꓰ ꓗꓹ ꓘꓶꓽ ꓝꓲ ꓗꓷꓳ꓿ ꓙꓱꓽ ꓤ ꓟ ꓤ ꓔꓯ ꓗꓪꓽ ꓫꓵꓽ ꓢꓲ ꓠꓲ ꓕꓲ ꓟꓲ ꓠꓯ ꓡꓱꓸꓼ ꓗꓪ ꓬꓲꓻ ꓙꓬ ꓟꓶꓸ ꓡ ꓗꓪ ꓛꓲ ꓪꓴ-ꓢ ꓕꓱ ꓡꓱ ꓬꓰ ꓐ ꓡ ꓡꓳ꓿ ꓬꓲꓼ ꓤ ꓠꓬꓲ ꓤ ꓐꓴ ꓣꓳ ꓮ ꓟꓶ ꓦꓬꓼ ꓠꓬꓲ ꓗꓪ ꓥ ꓟꓲ ꓧꓪꓸ ꓛꓲ ꓓꓴ ꓕꓲ ꓟ ꓙꓳ ꓟ ꓠꓬ ꓥꓶˍ ꓟ ꓙꓳ ꓟꓽ ꓙꓲˍ ꓟ ꓙꓳ ꓝꓴꓲ ꓔꓯ ꓟꓳꓸ ꓐꓯ ꓡꓰ ꓐꓯ ꓞꓳ ꓫꓵꓻ ꓪꓽ ꓫꓵꓻ ꓔꓯ ꓟꓳꓸ ꓐꓯ ꓡꓰ ꓐꓯ ꓪꓴ-ꓢ ꓔꓯ ꓣꓳ ꓶꓼ ꓓꓰꓽˍ ꓥꓳ ꓐꓯ ꓠꓲ ꓟꓽ ꓧꓹ ꓟ ꓔꓯ ꓗꓹ ꓘꓶꓽ ꓚꓲꓸ ꓙ ꓡꓯ ꓐꓯˍ ꓟ ꓠꓬ ꓓꓰꓽ ꓠꓹ ꓟ ꓠꓬ ꓣꓳ ꓠꓬ ꓮꓽ ꓡ ꓓꓰꓽ ꓓꓻ ꓫꓵꓽ ꓬꓲ ꓒꓲꓼ ꓓꓰꓽ ꓟꓽ ꓟꓳꓻˍ꓿ ꓥꓪ ꓠꓴꓽ ꓬꓰ ꓟꓽ ꓗꓴꓸ ꓪꓴꓸ ꓡꓰ ꓖꓶ ꓪꓴ-ꓢ ꓠꓴ ꓠꓽ ꓬꓰ ꓗꓴˍ ꓡꓳ꓿ ꓣꓳ ꓚꓲ ꓛꓬ ꓐꓱ ꓶˍ ꓟꓲ ꓣꓳ ꓢꓷꓸ ꓢꓴ ꓬꓲꓼ ꓤ ꓠꓬꓲ ꓤ ꓐꓴ ꓐꓱ ꓶˍ ꓟꓲ ꓕꓲ ꓦꓲ ꓢꓴ ꓐꓱ ꓶˍ ꓟꓲ ꓓꓰꓽ ꓙꓲˍ ꓥ ꓢꓷꓸ ꓐꓰ ꓣꓳ ꓓꓵꓽ ꓙꓽ ꓢꓳ ꓓꓴ ꓕꓲ ꓟ ꓙꓳˍ ꓡꓳ ꓥ꓿ ꓳ ꓘꓰ ꓗꓹ ꓪꓴ-ꓢ ꓠꓲ ꓗꓹ ꓘꓶꓽ ꓚꓲꓸ ꓗꓷ ꓞꓲ ꓫꓵꓽ ꓝꓲꓸ ꓗꓪ ꓚꓳ ꓚꓳ ꓐꓳ ꓣꓱꓽ ꓙꓰ ꓡꓯ꓿ ꓬꓲꓻ ꓙꓬ ꓠꓬ ꓟꓲ ꓠꓯ ꓕꓯꓽ ꓢꓲ ꓗꓪ ꓡꓲ ꓞꓲ ꓠꓬꓲ ꓖꓳ ꓡꓱ ꓢꓲ ꓟꓲ ꓠꓯ ꓕꓯꓽ ꓢꓲ ꓗꓪ ꓬꓲꓻ ꓙꓬ ꓡꓯꓽ ꓫꓵ ꓮꓽ ꓘꓶꓸ ꓓꓵꓽ ꓐꓴ ꓚꓳ ꓔꓬ ꓡꓳ꓿ ꓬꓲꓻ ꓙꓬ ꓠꓬ ꓟꓲ ꓠꓯ ꓕꓯꓽ ꓢꓲ ꓗꓪ ꓮꓽ ꓘꓶꓸ ꓙꓵꓽ ꓡ ꓠꓬꓲ ꓟꓴꓽ ꓗꓪ ꓠꓯꓸ ꓘꓪ ꓟꓴ ꓓꓰꓺˍ ꓟ ꓪꓽ ꓙꓵꓽ ꓚꓲ ꓑꓲꓸ ꓡꓰˍ ꓡꓳ꓿ ꓬꓲꓻ ꓙꓬ ꓠꓬ ꓟꓴˍ ꓟ ꓪꓽ ꓛꓲ ꓕꓯꓽ ꓢꓲ 15 ꓛꓬ ꓟꓶꓸ ꓘꓳꓻ ꓙꓰ ꓢꓲ ꓪꓽ ꓙꓵꓽ ꓪꓽ ꓗꓳ ꓮꓽ ꓙꓵ ꓔꓯ ꓑꓲꓸ ꓡꓰ ꓖꓴˍ ꓡꓳ꓿ ꓖꓳ ꓡꓱ ꓠꓬꓲ ꓟꓲ ꓠꓯ ꓗꓪ ꓡꓱ ꓗꓴˍ ꓟ ꓢꓯꓸ ꓫꓵꓽ ꓢꓯꓸ ꓙꓱꓽ ꓦꓵꓻ ꓙꓱꓽ ꓠꓲꓸ ꓙꓱꓽ ꓠꓬ ꓠꓬꓹ ꓫꓵꓽ ꓠꓬꓹ ꓙꓰꓽ ꓠꓬ ꓟꓲ ꓠꓯ ꓕꓯꓽ ꓢꓲ ꓗꓪ ꓚ ꓗꓴˍ ꓡꓳ ꓫꓵꓽ ꓞꓳ ꓤ ꓪꓽ ꓤ ꓮꓽ ꓙꓵ ꓠꓬ ꓟꓶꓸ ꓫꓵ ꓖꓴꓳ꓿ ꓟꓲ ꓠꓯ ꓠꓲꓽ ꓛꓱꓹ ꓕꓯꓽ ꓢꓲ ꓗꓪ ꓢꓯꓼ ꓦ ꓗꓴˍ ꓡꓳ ꓫꓵꓽ ꓥ ꓕ ꓑꓳꓸ ꓠꓬ ꓫꓵ ꓖꓴꓳ꓿ ꓟꓲ ꓠꓯ ꓕꓯꓽ ꓢꓲ ꓗꓪ ꓢꓯꓸ ꓔꓬ ꓟ ꓮ ꓡꓲ ꓕꓲ ꓫꓵꓽˍ ꓟꓲ ꓟꓶꓽ ꓡꓰ ꓖꓴꓳ꓿ ꓡ ꓞꓳˍ ꓐꓰ ꓦꓵꓻ ꓙꓱꓽˍ ꓐꓰ ꓟꓲ ꓠꓯ ꓕꓯꓽ ꓢꓲ ꓗꓪ ꓚ ꓗꓴˍ ꓡꓳ ꓫꓵꓽˍ ꓐꓰ ꓟꓵꓽ ꓪꓴꓽ ꓗꓪ ꓟ ꓠꓬꓹ ꓫꓵꓽ ꓠꓬꓹ ꓙꓰꓽ ꓮꓽ ꓙꓵ ꓡꓱꓸꓼ ꓔꓯ ꓟꓲ ꓠꓯ ꓕꓯꓽ ꓢꓲ ꓗꓪ ꓐꓰ ꓛꓳ ꓛꓰꓹ ꓡꓰꓳ꓿ ꓦꓲ ꓡꓲ ꓠꓯꓸꓼ ꓗꓪ ꓠꓴꓽ ꓪꓽ ꓐꓰ ꓕꓲ ꓪꓺꓼ ꓔꓬ ꓟ ꓡꓰ ꓜꓰꓻ ꓡꓰˍ ꓡꓳ꓿ ꓟꓲ ꓠꓯ ꓔꓯ ꓬꓲꓻ ꓙꓬ ꓙꓵꓽ ꓟꓶꓸ ꓞꓹ ꓟ ꓠꓬ 150 ꓠꓬꓲ ꓥ ꓡꓳ꓿ 40 ꓠꓬꓲ ꓗꓳꓸ ꓔꓯ ꓟꓶꓽ ꓦ ꓙꓽ ꓙꓽ ꓟ ꓠꓬ ꓠꓽ ꓡꓰ ꓖꓳ ꓡꓯ ꓟꓲ ꓮꓸ ꓙꓬ ꓟꓶꓸ ꓔꓬ ꓟ ꓮꓽ ꓙꓵ ꓕꓯ 150 ꓠꓬꓲ ꓪꓽ ꓜꓱꓽ ꓟꓽ ꓓ ꓟꓳꓸ ꓓꓴ ꓟ ꓕꓯꓽ ꓢ 15 ꓛꓬ ꓐꓯˍ ꓬꓲ ꓑꓯꓸ ꓐꓯ ꓥꓳ ꓐꓯ 25 ꓑꓯꓸ ꓖ ꓡꓯꓼ ꓖ ꓙꓰ ꓥꓳ꓿ ꓮ ꓔꓲ ꓟꓳꓸ ꓡꓯꓼ ꓟ ꓖꓶ ꓥꓳ꓿ ꓖꓳ ꓡꓱ ꓠꓬꓲ ꓕꓱ ꓟ ꓔꓯ ꓣꓳ ꓔꓱꓹ ꓠꓬꓲ ꓥꓳ ꓐꓯ ꓓꓴ ꓔꓲ ꓓꓴ ꓡꓰ ꓟ ꓮꓽ ꓘꓶꓸ ꓐꓯˍ ꓮ ꓠꓱ ꓕꓽ ꓪꓴꓸ ꓡꓰ ꓐꓯ ꓫꓱꓹ ꓚꓬꓹ ꓐꓷˍ ꓕꓲ ꓧꓪꓸ ꓐꓯ ꓠꓲ ꓟꓽ ꓠꓽ꓾ ꓠꓬꓲꓽ ꓧꓪꓸ ꓐꓯ ꓠꓲ ꓟꓽ ꓠꓽ꓿ ꓖꓳ ꓡꓱ ꓟꓲ ꓪꓴ-ꓢ ꓕꓳ ꓶ ꓗꓪ ꓠꓲ ꓕꓲ ꓧꓪꓸ ꓐꓯ ꓕꓯ ꓦꓯꓸ ꓟꓽ ꓙ ꓜꓲꓼ ꓬꓰ ꓥ ꓢꓲ ꓪꓴꓸ ꓕꓽ ꓠꓱ ꓬꓲ-ꓢꓷ-ꓡꓰ ꓬꓲ ꓪꓽ ꓫꓸ ꓪ ꓕꓱ ꓫꓱꓹ ꓟ ꓖꓳ ꓡꓱ ꓐꓯ ꓐꓷ꓿ ꓣꓳ ꓡꓰ ꓢꓴ ꓘꓴꓽ ꓗꓪ ꓖꓶ ꓪꓴꓸ ꓡꓰ ꓟꓽ ꓔ꓿ ꓞꓳ ꓟꓳꓽ ꓠꓬ ꓠꓱ ꓥꓳꓽ ꓚ ꓕꓽ ꓮꓳ ꓕꓲ ꓠꓬꓲ ꓙꓳˍ ꓕꓽ ꓖꓳ ꓟꓸ ꓓꓶꓽ ꓘꓰꓻ ꓟ ꓪꓴꓸ ꓡꓰ ꓖꓬ ꓙꓳ꓿ ꓮ ꓕꓽ ꓪꓴꓸ ꓡꓰ ꓖꓰ ꓠꓲ ꓪꓴꓸ ꓡꓰ ꓪꓴꓸ ꓕꓽ ꓟꓸ ꓓꓶꓽ ꓘꓰꓻ ꓟ ꓐꓯ ꓢꓲ ꓦꓬꓼ ꓑ ꓖꓶ ꓟꓸ ꓓꓶꓽ ꓘꓰꓻ ꓟ ꓪꓴꓸ ꓡꓰ ꓕꓲ ꓐꓯ ꓢꓲ ꓟ ꓕꓲ ꓧꓪꓹ ꓐꓯ ꓕꓽ ꓪꓴꓸ ꓡꓯꓼ ꓐꓯ ꓛꓲ ꓥꓳ ꓡꓰ ꓦꓬꓼ ꓑ ꓐꓯ ꓕꓳ ꓡ ꓟ ꓟꓲꓽ ꓟ ꓚ ꓪ꓿ ꓕꓳ ꓡ ꓟ ꓕꓳ ꓡ ꓟ ꓐꓯ ꓦꓬꓼ ꓑ ꓖꓶ ꓕꓳ ꓡ ꓐꓯ ꓠꓲ ꓣꓳ ꓠ ꓠꓹ ꓢꓴ ꓕꓲ ꓛꓱꓽ ꓗꓪ ꓧꓪꓸ ꓛꓲꓽ ꓠꓹ ꓟ ꓐꓱ ꓶ ꓬꓲ ꓠꓬꓲꓸ ꓖꓶ ꓟꓶ ꓠꓹ ꓟ ꓐꓱ ꓶ ꓮ ꓕꓯ ꓬꓲ ꓪꓽ ꓦꓰꓼ ꓠꓬꓲ ꓗꓪ ꓖꓶ ꓢꓯꓸ ꓫꓵꓽ ꓢꓯꓸ ꓙꓰꓽ ꓐꓯ ꓓꓴ ꓕꓶ ꓟꓳꓼ ꓡꓳ ꓞ ꓕꓲ ꓫꓵꓽ ꓡꓲ ꓞꓲ ꓠꓬꓲ ꓡꓲ ꓞꓲ ꓦꓬꓼ ꓐꓯ ꓓꓴ ꓕꓶ ꓮꓽ ꓙꓵ ꓮꓽ ꓙꓵ ꓐꓯ ꓓꓴ ꓕꓶ ꓬꓲ ꓜꓲ ꓬꓲ ꓜꓲ ꓐꓯ ꓓꓴ ꓕꓶ ꓕꓼ ꓟꓲ ꓡꓲ ꓞꓲ ꓕꓱ ꓟ ꓮꓽ ꓘꓶꓸ ꓬꓰ ꓪ ꓚꓬ ꓥ꓿ ꓬꓲ ꓚꓬ ꓔꓲ ꓟꓶꓽ ꓢꓲ ꓣꓳ ꓮ ꓟꓶ ꓟꓳꓻ ꓟ ꓗꓸ ꓠꓯꓸ ꓕꓽ ꓟꓳꓻ ꓟ ꓠꓲ ꓕꓱ ꓟ ꓗꓪ ꓚꓳ ꓟꓶ ꓡ ꓟꓬꓽ ꓡ ꓓꓴ ꓟ ꓗꓪ ꓥ ꓪ ꓐꓯ ꓓꓴ ꓟ ꓧꓪꓸ ꓛꓲꓽ ꓠꓹ ꓟ ꓐꓱ ꓐꓳ ꓔ ꓫꓬꓼ ꓐꓷ ꓐꓯ ꓓꓴ ꓟ꓿ ꓳ ꓘꓰ꓿ ꓮ ꓟꓶ ꓬꓲꓻ ꓙꓬ ꓫꓱ ꓡꓰ ꓓꓴ ꓟ ꓖꓶ ꓙꓳ ꓠꓽ ꓠꓲ ꓮꓽ ꓘꓶꓸ ꓙꓳˍ ꓥꓳ꓿ ꓕꓱ ꓟ ꓕꓲ ꓟ ꓕꓲ ꓟ ꓐꓯ ꓖꓶ ꓮꓽ ꓟꓬꓹ ꓖꓴ ꓟꓽ ꓓ ꓓ ꓔ ꓥ꓿ ꓬꓲ ꓪꓴꓸ ꓕꓽ ꓕꓱ ꓡꓰ ꓦꓯꓸ ꓑꓸ ꓠꓽ ꓖꓳ ꓡꓰ ꓙꓳˍ꓿ ꓬꓲ ꓪꓴꓸ ꓕꓽ ꓠꓬꓹ ꓕꓲ ꓟ ꓩꓴ ꓗꓷ ꓟꓽ ꓬꓲ ꓡ꓾ ꓠꓬꓲꓽ ꓟ ꓩꓴ ꓗꓷ ꓟꓽ ꓬꓲ ꓡ꓿ ꓦꓯꓸ ꓐꓯ ꓢ ꓟ ꓕꓲ ꓟ ꓟ ꓩꓴ ꓗꓷ ꓕꓯ ꓠꓲ ꓕꓲ ꓕꓳ ꓠꓯꓼ ꓠꓲ ꓬꓲ ꓟꓷꓽ ꓠꓷꓹ ꓢꓲ ꓛꓬ ꓕꓲ ꓛꓬ ꓠꓬꓲ ꓪꓴ-ꓢ ꓔꓯꓹ ꓬꓲꓼ ꓡꓳ ꓐꓯ꓿ ꓮ ꓟꓶ ꓠꓲ ꓢꓲ ꓜꓲ ꓟ ꓮ ꓟꓶ ꓢꓲ ꓠꓬꓲ ꓟ ꓟꓳꓻ ꓡ ꓐꓷ ꓐꓯ ꓕꓯ ꓳ ꓘꓰ ꓐꓱ ꓫꓵ꓿ ꓪꓴꓸ ꓕꓽ ꓗꓷ ꓟꓽ ꓓ ꓢꓲ ꓟ ꓟꓽ ꓓ ꓢꓲ ꓗꓳ ꓑꓴ ꓮ ꓠꓬꓲ ꓠꓬꓲ ꓕꓽ ꓢꓲ ꓠꓲ ꓗꓹ ꓘꓶꓽ ꓟ ꓒꓴˍ ꓬꓲ ꓐꓶ ꓡꓲ ꓞꓲ ꓠꓬꓲ ꓙꓳˍ ꓢ꓿ ꓬꓲ ꓠꓬꓲ ꓟ ꓮꓽ ꓚꓵ ꓕꓽ ꓟꓳ꓿ ꓬꓲ ꓢꓪꓸ ꓓꓴ ꓟ ꓠꓬꓲꓽ ꓖ ꓙꓳˍ꓿ ꓕꓲ ꓟ ꓟ ꓠꓯꓼ ꓠꓲ 204 ꓠꓬꓲ ꓐꓯˍ꓿ ꓕꓲ ꓟ ꓟ ꓠꓲ 375 ꓠꓬꓲ ꓐꓯˍ꓿ ꓪꓴꓸ ꓟ ꓠꓴ ꓠꓲ ꓢꓪꓸ ꓓꓴ ꓟ ꓥ ꓠꓲ ꓢꓪꓸ ꓓꓴ ꓟ ꓮ ꓠꓱ ꓥꓳꓽ ꓟ ꓗꓪ ꓠꓬꓲ ꓠꓹ ꓕꓽ ꓚ ꓠꓹ ꓚ ꓟꓽ ꓠꓹ ꓔꓳ ꓫꓬꓼ ꓔꓲ ꓙꓳˍ ꓐꓯˍ꓿ ꓮ ꓡꓲ ꓟ ꓖꓶ ꓥꓳ ꓐꓯ ꓓꓴ ꓟ ꓠꓲ 200 ꓠꓬꓲ ꓠꓽ ꓠꓲ ꓟꓽ ꓞꓲ ꓙꓳ꓿ ꓪꓴꓸ ꓡꓰ ꓠꓲ ꓔꓲ ꓫꓵ ꓗꓪ ꓘꓶꓽ ꓐꓯ 240 ꓠꓬꓲ 250 ꓠꓬꓲ ꓠꓽ ꓠꓲ ꓡꓲ ꓟ ꓬꓲ ꓘꓴꓽ 200 ꓐꓷ ꓐꓯ ꓓꓴ ꓟ ꓐꓯ ꓠꓽ ꓠꓲ ꓮꓽ ꓟꓯꓹ ꓫꓵꓽ ꓐꓯ ꓙꓰˍ ꓥꓳ꓿ ꓪꓴꓸ ꓡꓰ ꓖꓶ 200 ꓠꓬꓲ ꓥ ꓖꓶ 250 ꓠꓬꓲ ꓥ ꓐꓯ ꓖꓶ ꓪꓴ-ꓢ ꓠꓲ ꓬꓰˍ ꓟ ꓠꓯꓸꓼ ꓗꓪ ꓥ ꓕꓯ ꓠꓲ ꓪꓴꓸ ꓡꓰ ꓦꓰꓼ ꓠꓬꓲ ꓟ ꓖꓰ ꓪ ꓐꓯ ꓓꓴ ꓟ ꓟꓳ꓿ ꓮ ꓕꓯ ꓔꓴ ꓗꓪ ꓣꓳ ꓢꓳ ꓟꓶ ꓓꓴ ꓕꓲ ꓟ ꓙꓳˍ ꓓꓴ ꓟ ꓠꓽ ꓠꓲ ꓕꓲ ꓧꓪꓹ ꓔꓱꓹ ꓠꓬꓲ ꓖꓶ ꓮꓽ ꓔꓲꓸ ꓟꓽ ꓓ ꓢꓲ ꓙꓳ꓿ ꓠꓬꓲꓽ ꓧꓪꓹ ꓔꓱꓹ ꓠꓬꓲ ꓖꓶ ꓮꓽ ꓔꓲꓸ ꓟꓽ ꓓ ꓙꓳ꓿ ꓬꓲ ꓪꓽ ꓦꓬꓼ ꓠꓬꓲ ꓗꓪ ꓢꓯꓸ ꓩꓴ ꓗꓪ ꓚꓴ ꓘꓴꓽ ꓧꓳ ꓟꓽ ꓙꓵ ꓥ꓿ ꓖꓳ ꓖꓳ ꓟꓯꓼ ꓟꓽ ꓗꓷ ꓛꓳꓽ ꓟꓽ ꓙꓵ꓿ ꓮ ꓡꓲ ꓬꓰ ꓮ ꓖꓴꓽ ꓤ ꓟ ꓕꓲ ꓟ ꓩꓴ ꓠꓬꓲ ꓮꓸ ꓠꓯꓹ ꓟ ꓕꓲ ꓟ ꓩꓴ ꓗꓷ ꓠꓬꓲ ꓮꓸ ꓠꓯꓹ ꓟ ꓗꓷ ꓬꓲ ꓥꓪꓽ ꓖꓴ ꓟ ꓟꓽ ꓙꓳ ꓕ ꓬꓲ ꓡꓳ ꓫꓬꓼ ꓠꓲ ꓬꓲ ꓡ ꓥꓳ ꓐꓱ ꓫꓵ꓿ ꓮ ꓟ ꓗꓷ ꓪꓴ-ꓢ ꓠꓲ ꓚꓴꓽ ꓬꓲ ꓖꓶˍ ꓠꓯ ꓮ ꓕꓯ ꓦꓯꓸ ꓑ ꓬꓲ ꓡꓳ ꓙꓳ ꓗꓸ ꓠꓯ ꓪꓴꓽ ꓧꓶ ꓕꓲ ꓠꓽ ꓫꓵꓽ ꓠꓬꓲ ꓪꓴꓸ ꓕꓯ ꓕꓲ ꓧꓪꓹ ꓩꓴ ꓗꓷ ꓬꓲ ꓡꓳ꓿ ꓬꓲ ꓡ ꓗꓷ ꓬꓲ ꓟꓷꓽ ꓠꓷꓹ ꓠꓯꓹ ꓢꓴ ꓐꓯ ꓡꓰ ꓢꓲ ꓛꓲ ꓤ ꓠꓬꓲ ꓪꓴꓸ ꓢꓴ ꓬꓲ ꓡꓳ ꓙꓳ꓿ ꓪꓴꓸ ꓐꓯ ꓢꓲ ꓛꓲ ꓤ ꓠꓲ ꓠꓱꓽ ꓡ ꓐꓷ꓿ ꓪꓴꓸ ꓕꓯ ꓗꓪ ꓛꓳ ꓗꓳ ꓑꓳ ꓮ ꓟꓶ ꓠꓯꓹ ꓠꓲ ꓮꓸ ꓙꓵ ꓟ ꓮꓽ ꓙꓵ ꓡꓰ ꓢꓴ ꓬꓲ ꓖꓴ ꓐꓯ ꓕꓯ ꓢꓲ ꓠꓲ ꓪꓴ-ꓢ ꓠꓲ ꓮ ꓡꓲ ꓐꓯ ꓗꓹ ꓘꓶꓽ ꓟ ꓒꓴ ꓗꓹ ꓘꓶꓽ ꓒꓴ ꓕꓯ ꓠꓳ-ꓪ ꓖꓰ ꓢꓲ ꓬꓲ ꓚꓲ ꓛꓬ ꓫꓬꓼ ꓔ ꓒꓴ ꓐꓯ ꓟꓽ ꓐꓯ꓿ ꓮ ꓡꓲ ꓥ ꓟꓽ ꓥ ꓖꓶ ꓪꓴ-ꓢ ꓠꓲ ꓒꓴ ꓙꓳ꓿ ꓪꓴꓸ ꓕꓽ ꓪꓴ-ꓢ ꓠꓲ ꓮ ꓡꓲ ꓔ ꓠꓲ ꓬꓲ ꓐꓶꓻ ꓡꓲ ꓞꓲ ꓠꓬꓲ ꓩꓴ ꓠꓬꓲ ꓝꓲ ꓥ ꓢꓶ ꓐꓯ ꓕꓽ ꓮ ꓡ ꓙꓳ ꓬꓲ ꓘꓶꓽ ꓬꓲ ꓙꓲ ꓗꓪ ꓢꓯꓸ ꓫꓵꓽ ꓢꓯꓸ ꓙꓰ ꓫꓵꓽ ꓖꓴ ꓡꓰ ꓥ ꓪꓯ꓿ ꓮꓸ ꓙꓵ ꓘꓴꓽ ꓫꓵꓽ ꓢꓲ ꓠꓲ ꓪꓽ ꓜꓲꓽ ꓪꓽ ꓟꓬ ꓙꓲꓽ ꓗꓪ ꓫꓵꓻ ꓕꓼ ꓬꓰ ꓖꓴ ꓕꓽ ꓮꓸ ꓙꓵ ꓟ ꓢꓱ ꓣꓳ ꓐꓯ ꓕꓽ ꓬꓲ ꓪꓴꓸ ꓡꓲ ꓟ ꓗꓪ ꓚꓳꓹ ꓓꓵꓽ ꓡ ꓥꓳ ꓐꓯ ꓠꓲ ꓧꓪꓽ ꓛꓲ ꓤ ꓠꓹ ꓠꓬꓲ ꓞꓲ ꓠꓴ ꓡꓰ ꓟꓽ ꓢꓷꓸ ꓟ ꓠꓴ ꓪꓽ ꓟ ꓕꓲ ꓐꓱ ꓠꓽ ꓟꓽ ꓙꓽ ꓟꓶ ꓠꓬꓲ ꓓꓳ ꓥ꓿ ꓪꓴꓸ ꓡꓰ ꓖꓶ ꓠꓽ-ꓖꓲ-ꓢ ꓦꓬꓼ ꓠꓬꓲ ꓗꓪ ꓪꓴꓽ ꓧꓶ ꓕꓲ ꓠꓽ ꓡꓳꓹ ꓕꓽ ꓪꓴꓽ ꓧꓶ ꓢ ꓠꓽ ꓡꓳꓹ ꓕꓽ ꓗꓪ ꓬꓲ ꓐꓽ ꓖꓰ ꓟꓽ ꓠꓸ ꓐꓯ ꓓꓴ ꓟ ꓪꓴꓸ ꓡꓰ ꓔꓳ ꓫꓵꓽ ꓔꓱꓹ ꓠꓴ ꓔ ꓠꓴ ꓗꓪ ꓟꓽ ꓔꓱꓹ ꓪ꓿ ꓪ ꓕꓽ ꓪꓴꓸ ꓕꓲ ꓮꓽ ꓙꓵ ꓟꓽ ꓙꓳ ꓬꓰ ꓐꓯ ꓕꓽ ꓢꓲ ꓠꓲ ꓪꓴ-ꓢ ꓠꓲ ꓳ ꓘꓰ ꓮ ꓟꓶ ꓠꓬ ꓠꓴ ꓪꓽ ꓐꓱ ꓬꓰ ꓑ ꓒꓬꓲ ꓖꓰ ꓓꓻ ꓪ ꓐꓯ ꓪ ꓡꓰ꓿ ꓮꓸ ꓫꓵ ꓖꓶ ꓪꓴ-ꓢ ꓚꓴꓽ ꓬꓰ ꓗꓪ ꓠꓽ ꓠꓲ ꓟꓽ ꓣ ꓟꓽ ꓘꓹ꓿ ꓪ ꓕꓽ ꓕꓲ ꓟ ꓣꓳ ꓔ ꓗꓪ ꓓꓵꓽ ꓠꓬꓲ ꓔ ꓠꓴ ꓟ ꓠꓲ ꓥ ꓐꓯ ꓖꓶ ꓠꓴ ꓪꓽ ꓥ ꓐꓯ ꓖꓶ ꓡꓲ ꓔꓲ ꓔ ꓓꓴ ꓪꓴ-ꓢ ꓟꓶ ꓦ ꓜꓯꓼ ꓓꓴ ꓟ ꓡꓲ ꓞꓲ ꓠꓬꓲ ꓪꓴꓸ ꓟ ꓔꓯ ꓢꓲ ꓗꓪ ꓟꓶ ꓡꓲ ꓟ ꓬꓲ ꓘꓴ ꓕꓲ ꓦ ꓠꓲ ꓥꓪ ꓞꓲ ꓠꓬꓲ ꓪꓴꓸ ꓕꓽ ꓪꓽ ꓜꓴꓻ ꓓꓴ ꓙꓰ ꓠꓯ ꓚꓰꓹ ꓓꓻ ꓪ ꓚꓰꓹ ꓛꓲ ꓪ ꓓꓵ ꓓꓵ ꓟꓽ ꓔꓳ꓿ ꓪꓴꓸ ꓡꓰ ꓖꓶ ꓪꓴꓸ ꓗꓪ ꓖꓶ ꓡꓲ ꓞꓲ ꓠꓬꓲ ꓔꓲ ꓥ ꓓꓯ ꓧꓳ ꓐꓱ ꓐꓱ ꓦ ꓪ ꓡꓰ ꓢꓲ ꓐꓱ ꓗꓪ ꓐꓱ ꓦ ꓮ ꓡꓲ ꓫꓵꓽ ꓥ ꓖꓶ ꓪꓴ-ꓢ ꓥ ꓪꓯ ꓠꓱ ꓠꓹ ꓔꓳ ꓡꓰ ꓗꓷ ꓖꓳ ꓡꓱ ꓥ ꓟꓲ ꓠꓳ-ꓪ ꓠꓽ ꓠꓲ ꓔꓱꓹ ꓜꓳꓽ ꓟ ꓞꓳ ꓤ ꓥ ꓐꓯ ꓢꓴ ꓪꓴ-ꓢ ꓠꓲ ꓟꓳꓻ ꓦ ꓬꓲ ꓫꓵꓻ ꓟ ꓕꓱ ꓡꓱ ꓔ ꓬꓲ ꓠꓽ ꓐꓯ ꓓ ꓢꓴ ꓥ꓿ ꓥ ꓠꓲ ꓕꓱ ꓡꓱ ꓥ ꓐꓯ ꓔꓯ ꓬꓲ ꓠꓽ ꓳ ꓘꓰ ꓐꓯ ꓢꓴ ꓥ꓿ ꓖꓳ ꓕꓯ ꓬꓲ ꓔꓯ ꓪꓴ-ꓢ ꓠꓲ ꓶꓼ ꓤ ꓫꓱꓹ ꓤ ꓧꓳꓽ ꓖꓶ ꓢꓲ ꓠꓬꓲ ꓗꓸ ꓠꓯꓸ ꓕꓽ ꓕꓲ ꓟꓲ ꓠꓯ ꓡꓱꓸꓼ ꓗꓪ ꓡ ꓞꓳ ꓟꓬꓽ ꓡ ꓓꓴ ꓟ ꓬꓲ ꓐꓰ ꓬꓲ ꓕꓲ ꓦꓲ ꓗꓪ ꓚꓳ ꓕꓲ ꓧꓪꓹ ꓟꓬꓽ ꓡ ꓓꓴ ꓟ ꓥ ꓪ ꓛꓴꓽ ꓪꓯꓹ ꓐꓴ꓿ ꓪꓴ-ꓢ ꓠꓲ ꓗꓹ ꓘꓶꓽ ꓒꓴ ꓙꓳ ꓦꓲ ꓕꓱ ꓟ 15 ꓝꓲ ꓗꓪ ꓪꓴꓸ ꓡꓰ ꓐꓯ꓿ ꓗꓹ ꓘꓶꓽ ꓒꓴ ꓡ ꓕꓲ ꓠꓬꓲ ꓟ ꓠꓽ ꓠꓲ ꓠꓳ-ꓪ ꓠꓬ 101 ꓘꓳꓼ꓿ ꓪꓴꓸ ꓕꓽ 101 ꓘꓳꓼ ꓐꓯ ꓓꓴ ꓟ ꓮꓽ ꓔꓳ ꓔꓳ ꓟꓽ ꓐꓯ ꓟ ꓪꓴꓸ 100 ꓐ ꓟ ꓪꓴꓸ ꓕꓲ ꓠꓬꓲ ꓗꓹ ꓔꓲ ꓐꓯ ꓟ ꓬꓲꓼ ꓤ ꓠꓬꓲ ꓤ ꓐꓴ ꓮꓽ ꓔꓳ ꓔꓳ ꓪꓴꓸ ꓡꓰ ꓐꓳ ꓢꓴ ꓠꓽ ꓟꓽ ꓙꓳ ꓛꓲ꓿ ꓬꓲ ꓪꓽ ꓦꓲ ꓠꓬꓲ ꓗꓪ ꓖꓶ ꓟꓽ ꓙꓳ꓿ ꓣꓳ ꓚ ꓖꓶ ꓪꓴꓸ ꓡꓰ ꓠꓽ ꓠꓲ ꓮꓽ ꓔꓳ ꓔꓳ ꓟꓽ ꓐꓳ ꓛꓲ꓿ ꓬꓲ ꓚꓬ ꓔꓲ ꓪꓴꓸ ꓡꓰ ꓥ ꓪ꓿ ꓪꓴꓸ ꓡꓰ ꓠꓲ ꓕꓲ ꓘꓳꓼ ꓠꓽ ꓠꓲ ꓮ ꓡꓲ ꓖꓶ ꓗ ꓡꓰ ꓐꓷ ꓐꓯ ꓓꓴ ꓐ ꓬꓲ ꓦꓲ ꓠꓬꓲ ꓟ ꓗꓪ ꓚꓴ ꓢꓴ ꓮ ꓕꓽ ꓕꓲ ꓘꓳꓼ ꓠꓲ ꓦ ꓐ ꓕꓲ ꓠꓬꓲ ꓟ ꓠꓽ ꓠꓲ ꓮ ꓡꓲ ꓖꓶ ꓗ ꓡꓰ ꓐꓷ ꓥꓳ ꓐꓯ ꓓꓴ ꓟ ꓥꓳ ꓡꓰ꓿ ꓪꓴꓸ ꓡꓰ ꓠꓲ 15 ꓝꓲꓸ ꓟ ꓔꓯ ꓚꓳ ꓑꓳ ꓦꓲ ꓕꓱ 15 ꓝꓲꓸ ꓟ ꓔꓯ ꓚꓳ ꓑꓳ ꓮꓽ ꓔꓲ ꓵ ꓝꓮꓲ ꓓꓴ ꓬꓲꓼ ꓡꓯ ꓐꓯ ꓓꓴ ꓟ 15 ꓝꓲꓸ ꓟ ꓔꓯ ꓣꓳ ꓔ ꓧꓳꓽ ꓵ ꓡꓯ ꓟꓳ꓿ ꓖꓳ ꓕꓯ ꓪꓴ-ꓢ ꓡꓰ ꓠꓳ-ꓪ ꓔꓯ ꓕꓱ ꓡꓱ ꓐꓯˍ ꓡꓳ꓿ ꓠꓴ ꓐꓰ ꓠꓴ ꓤ ꓟꓶ ꓠꓴ ꓤ ꓐꓴˍ ꓐꓰ ꓠꓴ ꓛꓵꓼ ꓟ ꓐꓴ ꓔꓯ ꓦꓲ-ꓡꓲ ꓗꓪ ꓐꓰ ꓧꓳꓽ ꓓꓳ ꓙꓰ꓿ ꓠꓴ ꓐꓰ ꓔꓬ ꓟ ꓢꓯꓸ ꓫꓵꓽ ꓢꓯꓸ ꓙꓰ ꓠꓬꓹ ꓫꓵꓽ ꓠꓬꓹ ꓙꓰ ꓐꓰ ꓧꓪꓽ ꓫꓵꓽ ꓧꓪꓽ ꓙꓰˍ ꓐꓰ ꓟꓲ ꓠꓯ ꓗꓪ ꓚ ꓗꓪ ꓟ ꓮꓽ ꓙꓵ ꓔꓯ ꓟꓲ ꓠꓯ ꓕꓯꓽ ꓢꓲ ꓗꓪ ꓮꓽ ꓟꓬꓹ ꓟꓬꓽ ꓡ ꓟꓶ ꓡ ꓝꓲ ꓠꓹ ꓟ ꓧꓳꓽ ꓓꓳ ꓙꓰ ꓐꓰ ꓐꓯ ꓖꓶˍ ꓡꓳ꓿ ꓖꓳ ꓡꓱ ꓠꓬꓲ ꓠꓳ-ꓪ ꓔꓯ ꓡꓯꓼ ꓙꓱ ꓔ ꓟ ꓠꓲ ꓮꓽ ꓙꓵ ꓢꓯꓸ ꓫꓵꓽ ꓢꓯꓸ ꓙꓰ ꓟ ꓔꓯ ꓖꓳ ꓡꓱ ꓩꓴ ꓗꓷ꓿ ꓠꓬꓲꓽ ꓫꓵꓽ ꓕꓲ ꓫꓵꓽ ꓬꓲ ꓐꓯ ꓔ ꓟ ꓠꓽ ꓠꓲ ꓙꓳˍ ꓟ ꓠꓬ ꓠꓴ ꓐꓱ ꓶ ꓥꓳ ꓠꓴ ꓗꓪꓽ ꓫꓵꓽ ꓠꓹ ꓔ ꓕꓽ ꓐꓬ ꓡꓰ ꓝꓲ ꓕꓱ ꓡꓱ ꓐꓱ ꓫꓵꓽ ꓬꓲ ꓝꓲ ꓕꓲ ꓗ ꓕꓲ ꓝꓲ ꓙꓳˍ ꓥ꓿ ꓖꓳ ꓕꓯ ꓠꓳ-ꓪ ꓬꓲ ꓚꓲ ꓛꓬ ꓠꓬ ꓥꓳ ꓖꓳ ꓡꓱ ꓟꓲ ꓗꓸ ꓠꓯꓸ ꓟ ꓜꓶꓻ ꓢꓴ ꓠꓬ ꓪꓴ-ꓢ ꓔꓯ ꓙꓵꓽ ꓙꓵꓽ ꓟꓽ ꓢꓷꓸ ꓕꓯ ꓟꓽ ꓤ ꓟꓳ ꓢꓲ ꓠꓬꓲ ꓟꓲ ꓠꓯ ꓔꓯ ꓐꓬ ꓡꓰ ꓝꓲˍ ꓟ ꓟꓲ ꓮꓽ ꓟꓬꓹ ꓙꓳˍ ꓡꓳ꓿ ꓛꓳ ꓒꓯꓹ ꓐꓴ ꓮ ꓟꓶ ꓓꓵꓽ ꓙꓽ ꓠꓬꓲ ꓠꓹ ꓔꓳꓸ ꓫꓵꓽ ꓕꓱ ꓗꓪ ꓙꓵꓻ ꓠꓲꓹ ꓐꓰ ꓦ ꓡꓱ ꓐꓳˍ ꓟ ꓐꓰ ꓔꓱꓹ ꓜꓳꓽˍ ꓟ ꓚꓬꓹ ꓟꓶˍ ꓟ ꓕꓱ ꓡꓱ ꓫꓵꓽ ꓮꓽ ꓙꓵ ꓗꓪ ꓣꓳ ꓓꓵꓽ ꓙꓽ ꓓꓴ ꓮ ꓡꓲ ꓫꓵꓽ ꓕꓲ ꓟ ꓙꓳˍ ꓐꓯ ꓕꓯ ꓗꓴꓸ ꓕꓱ ꓕꓲ ꓝꓲꓸ ꓗꓪ ꓕꓱ ꓡꓱ ꓐꓯˍ꓿ ꓕꓲ ꓟꓲ ꓠꓯ ꓡꓱꓸꓼ ꓗꓪ ꓙꓰ ꓢꓲ ꓟꓬꓽ ꓡ ꓝꓲ ꓟꓶ ꓡ ꓝꓲ ꓐꓯˍ꓿ ꓥꓳ ꓧꓪꓽ ꓛꓲ ꓧꓪꓽ ꓙꓰˍ ꓟꓲ ꓙꓳ ꓛꓱ ꓣꓳ ꓞꓳ ꓤ ꓥ ꓟꓲ ꓖꓳ ꓗꓪ ꓐꓰ ꓟꓶ ꓡ ꓓꓴ ꓟ ꓥꓳ꓿ ꓖꓳ ꓡꓱ ꓖꓶ ꓘꓳ ꓐꓽ ꓘꓹ ꓙꓳ ꓗꓽ ꓓꓴ ꓙꓳˍ ꓦꓰ ꓮꓸ ꓫꓵ ꓕꓲ ꓟ ꓙꓳˍ꓿ ꓗꓴꓸ ꓕꓱ ꓡꓲ ꓝꓲꓸ ꓥꓪꓽ ꓝꓲ ꓕꓱ ꓗꓪ ꓮꓽ ꓔꓲꓸ ꓐꓳ ꓟꓽ ꓓꓰ ꓣꓴ ꓫꓬꓼ ꓠꓯ ꓗꓴꓸ ꓕꓱ ꓡꓲ ꓝꓲꓸ ꓥꓪꓽ ꓝꓲ ꓗꓪ ꓬꓲ ꓧꓶꓹ ꓚ ꓠꓬ ꓕꓱ ꓡꓱ ꓥꓳ꓿ ꓠꓴ ꓪꓽ ꓠꓬ ꓮꓸ ꓫꓵˍ ꓟꓲ ꓧꓪꓽ ꓫꓵꓽ ꓧꓪꓽ ꓙꓰ ꓠꓬ ꓜꓽ ꓓꓻˍ ꓡꓳ꓿ ꓖꓳ ꓡꓱ ꓥ ꓟꓲ ꓢꓲꓽ ꓔꓯ ꓠꓬ ꓜꓽ ꓟꓽ ꓓ ꓙꓳ꓿ ꓢꓲꓽ ꓠꓯꓸꓼ ꓗꓪ ꓠꓬ ꓢꓯꓼ ꓟꓬ ꓙꓳˍ ꓡꓳ ꓙꓳ꓿ ꓢꓯꓼ ꓟꓬ ꓔꓯ ꓠꓬ ꓠꓴ ꓪꓽ ꓔꓯ ꓜꓽ ꓓ ꓥ ꓐꓰ ꓙꓳˍ ꓟꓽ ꓖꓶ ꓔ ꓙꓳ꓿ ꓥ ꓪꓯꓼ ꓖꓳ ꓟ ꓔꓯ ꓕꓲ ꓘꓶꓽ ꓠꓬꓲꓽ ꓘꓶꓽ ꓕꓲ ꓘꓶꓽ ꓐꓯ ꓔ ꓓꓴ ꓟ ꓕꓳ ꓟ ꓖꓶ ꓓꓵꓽ ꓙ ꓟꓶˍ꓿ ꓘꓶꓽ ꓛꓲ ꓫꓵꓻ ꓧꓪꓽ ꓡꓰ ꓔꓳꓸ ꓫꓵꓽ ꓥ ꓠꓬ ꓬꓲ ꓡꓯꓼ ꓐꓰ ꓟ ꓧꓶꓸ ꓖꓶ ꓢꓲꓽ ꓟ ꓟꓽ ꓓꓳ ꓦ ꓔꓯ ꓠꓲ ꓬꓲ ꓗꓳ ꓓꓵꓽ ꓘꓴꓽ ꓗꓪ ꓢꓲꓽ ꓙꓳˍ ꓢꓯꓼ ꓡꓰ꓿ ꓬꓲ ꓗꓳ ꓓꓵꓽ ꓠꓯꓸꓼ ꓗꓪ ꓢꓲꓽ ꓙꓳˍ ꓢꓲꓽ ꓟ ꓧꓪꓽ ꓔꓯ ꓠꓬ ꓕꓽ ꓜꓽ ꓐꓱ ꓫꓵꓽ ꓥ ꓪꓯꓼ꓿ ꓝꓲ ꓓꓴ ꓕꓳ ꓶ ꓗꓪ ꓖꓶ ꓕꓱ ꓡꓱ ꓐꓯˍ꓿ ꓦꓲ-ꓡꓲ ꓡ ꓞꓳ ꓕꓶ ꓮ ꓡꓲ ꓥ ꓟꓽ ꓥ ꓖꓶ ꓬꓲ-ꓢꓷ-ꓡꓰ ꓡ ꓞꓳ ꓗ ꓫꓵ ꓮꓽ ꓚꓵ ꓛꓳ ꓠꓴ ꓔ ꓥ ꓐꓯ ꓕꓽ ꓟꓽ ꓥ꓿ ꓡꓲ ꓫꓵꓽ ꓓꓰꓽ ꓙꓳˍ ꓙꓳ꓿ ꓡꓲ ꓫꓵꓽ ꓠꓯꓸꓼ ꓟ ꓗꓪ ꓮꓸ ꓫꓵ ꓐꓹ ꓝꓲ ꓓꓴ ꓐꓴ ꓦꓬꓼ ꓠꓬꓲ ꓪꓴꓸ ꓟ ꓠꓴ ꓪꓽ ꓦꓬꓼ ꓠꓬꓲ ꓗꓪ ꓛꓳ ꓗꓳ ꓐꓳ ꓐꓯ ꓕꓽ ꓮ ꓠꓬ ꓔꓴ ꓘꓳꓼ ꓥ꓿ ꓪꓴꓸ ꓡꓰ ꓖꓶ ꓟꓽ ꓓ ꓐꓯ ꓓꓴ ꓟ ꓗ ꓫꓵ ꓪꓴꓸ ꓕꓲ ꓟ ꓟ ꓟꓽ ꓡꓶꓸ ꓔ꓿ ꓮ ꓡꓲ ꓕꓲ ꓟ ꓟ ꓥ ꓫꓵꓽ ꓕꓽ ꓜꓽ꓿ ꓪꓴꓸ ꓕꓽ ꓠꓲꓽ ꓔꓯ ꓔꓲ ꓔ ꓟ ꓧꓪꓽ ꓜꓽ ꓟꓽ ꓓ꓿ ꓟꓽ ꓢꓲꓽ ꓟꓽ ꓫꓬ ꓟ ꓕꓽ ꓬꓰ꓿ ꓪꓴꓸ ꓕꓽ ꓟꓶ ꓕꓲ ꓟ ꓙꓳ ꓬꓰ꓿ ꓘꓶꓽ ꓛꓲ ꓫꓵꓻ ꓧꓪ ꓟ ꓡꓯ ꓐꓰ ꓠꓲꓹ ꓧꓪ ꓐꓯ ꓠꓲꓹ ꓫꓵˍ ꓓꓴ ꓟ ꓬꓳ ꓘꓴ ꓜꓲ ꓞꓳ ꓘꓴꓽ ꓗꓪ ꓘꓶꓽ ꓫꓵꓽ ꓡꓱ ꓗꓪ ꓡꓰ ꓙꓳˍ꓾ ꓘꓶꓽ ꓫꓵꓽ ꓫꓵꓼ ꓗꓪ ꓡꓰ ꓬꓲꓼ ꓠꓬꓲꓸ ꓖꓶ ꓔ꓿ ꓝꓲ ꓓꓴ ꓐꓴ ꓦꓬꓼ ꓠꓬꓲ ꓗꓪ ꓡꓰ ꓖꓳ ꓟ ꓣꓴˍ꓿ ꓣꓳ ꓕꓲ ꓐꓴ ꓟ ꓧꓪꓸ ꓛꓲꓽ ꓠꓴ ꓔꓳꓸ ꓫꓵꓽ ꓙꓳˍ ꓥ ꓢꓷ꓿ ꓕꓲ ꓧꓪꓹ ꓧꓪ ꓠꓬ ꓢꓲꓽ ꓟ ꓜꓽ ꓗꓷ ꓕꓯ ꓮ ꓡꓲ ꓗꓹ ꓡ ꓐꓯˍ ꓟ ꓥꓪ ꓧꓪ ꓠꓬꓲꓳ꓿ ꓠꓬꓲꓽ ꓢꓲ ꓕꓲ ꓝꓲꓸ ꓙꓳ ꓘꓶꓽ ꓫꓵꓽ ꓡꓱ ꓕꓳ ꓶ ꓗꓪ꓿ ꓪ ꓕꓽ ꓮ ꓡꓲ ꓕꓲ ꓝꓲꓸ ꓟ ꓗꓪ ꓖꓶ ꓢꓲꓽ ꓜꓽ ꓢꓴ ꓔꓯ ꓠꓬ ꓬꓲ ꓟꓬꓱ ꓠꓬ ꓢꓯꓸ ꓔꓬ ꓢꓴ ꓐꓴ ꓬꓲ ꓣꓮꓲ ꓗ ꓟ ꓗꓪ ꓚꓳ ꓢꓲꓹ ꓩꓴ ꓓꓴ ꓥ ꓙꓳ꓿ ꓓꓲ-ꓡꓲ ꓬꓰˍ ꓙꓳ꓿ ꓬꓲ-ꓢꓷ-ꓡꓰ ꓘꓴꓽ ꓗꓪ ꓖꓶ ꓖꓳ ꓡꓱ ꓬꓰ ꓢꓴ ꓔꓯ ꓠꓬ ꓢꓲꓽ ꓫꓬ ꓦꓬꓻ ꓟꓽ ꓓꓵꓽ ꓝꓲˍ ꓙꓳ꓿ ꓢꓲ ꓢꓲ ꓟꓳꓻ ꓟꓳꓻ ꓬꓲ ꓢꓲ ꓬꓰ ꓥꓳ ꓐꓯ ꓠꓲ ꓢꓰꓼ ꓡꓰ ꓢꓰꓼ ꓩꓴ ꓫꓵꓽ ꓬꓲ ꓗꓳ ꓣ ꓠꓲ ꓬꓲ ꓙꓵꓽ ꓗ ꓕꓲ ꓟ ꓟ ꓙꓳˍ꓿ ꓢꓲꓽ ꓟ ꓔꓯ ꓠꓬ ꓜꓽ ꓟꓽ ꓓ ꓓꓳ ꓟꓽ ꓓ꓿ ꓮ ꓟꓶ ꓕꓯ ꓟꓵꓽ ꓪꓽ ꓙꓲ ꓪ ꓟꓬꓱ ꓙꓬ ꓘꓳ ꓢꓲ ꓓꓳ ꓗ ꓠꓬ ꓐꓶ ꓬꓰ ꓕꓲ ꓘꓳ ꓢꓲ ꓓꓳ ꓗ ꓠꓬ ꓢꓲꓽ ꓬꓲ ꓑꓰꓹ ꓟ ꓓꓽ ꓢꓲꓽ ꓑꓰꓹ ꓟ ꓖꓶ ꓗꓴꓷꓼ ꓔꓬ ꓗꓪ ꓖꓳ ꓡꓱ ꓘꓴꓸ ꓬꓲ ꓘꓴꓸ ꓗꓷ ꓪꓴꓸ ꓕꓱ ꓟꓳꓻ ꓡ ꓕꓯ ꓥ ꓠꓲ ꓕꓲ ꓕꓳ ꓬꓲ ꓐꓽ ꓣꓳ ꓗꓷ ꓟꓽ ꓜꓽ ꓜꓽ ꓟꓽ ꓠꓸ ꓥ ꓔꓯ ꓛꓳꓽ ꓒꓯꓹ ꓐꓴ ꓮ ꓔꓳ ꓔꓳ ꓟꓽ ꓥ ꓐꓯ ꓫꓵꓽ꓿ ꓪꓴ-ꓢ ꓠꓲ ꓬꓲ-ꓢꓷ-ꓡꓰ ꓓꓴ ꓕꓲ ꓟ ꓬꓰ ꓔ꓿ ꓕꓱ ꓟ ꓠꓽ ꓠꓲ ꓢ ꓖꓶ ꓦꓬꓼ ꓠꓬꓲ ꓗꓪ ꓚꓬꓴ ꓠꓹ ꓟ ꓐꓱ ꓝꓮꓲ ꓖꓳ ꓕꓲ ꓦꓬꓼ ꓠꓬꓲ ꓗꓪ ꓟꓲ ꓢꓲꓽ ꓧꓳꓸ ꓟ ꓗꓪ ꓚꓳ ꓝꓴꓲ ꓔꓯ ꓑꓲꓸ ꓓꓴ ꓥꓪ ꓠꓲ ꓢꓲꓽ ꓔꓯ ꓠꓴ ꓒꓵꓽ ꓗꓴꓸ ꓐꓱ ꓫꓵꓽ ꓥ ꓪꓯꓼ꓿ ꓥꓪ ꓠꓲ ꓠꓴ ꓪꓽ ꓔꓯ ꓖꓳ ꓕꓲ ꓘꓶꓽ ꓟ ꓖꓳ ꓡꓱ ꓐꓯ ꓔ ꓐꓷˍ꓿ ꓮꓽ ꓘꓶꓸ ꓓꓵꓽ ꓙꓽ ꓟꓶˍ꓾ Do not eat the life blood. ꓡꓯꓸ ꓐꓯˍ ꓢꓯꓼ ꓟꓬ ꓙꓳˍ ꓟ ꓬꓲ ꓫꓵꓽ ꓔꓯ ꓠꓴ ꓪꓽ ꓓꓳꓹ ꓟꓽ ꓓ ꓜꓽ ꓟꓽ ꓓ꓿ ꓥꓪ ꓠꓬꓲ ꓣꓳ ꓢꓳ ꓟꓶ ꓓꓴ ꓠꓬ ꓠꓴ ꓪꓽ ꓦꓬꓼ ꓠꓬꓲ ꓗꓪ ꓛꓳ ꓕ ꓑꓳꓸ ꓬꓲ ꓔꓯ ꓟꓸ ꓖꓶ ꓔ ꓟ ꓥ ꓟꓲ ꓪꓴ-ꓢ ꓠꓲ ꓮ ꓟꓶ ꓖꓳ ꓑꓳꓸ ꓓꓯ ꓡꓰ ꓶꓼ ꓛꓳ ꓫꓱꓹ ꓛꓳ ꓝꓲ ꓐꓯ ꓢꓲ ꓠꓬꓲ ꓬꓲ ꓫꓵꓽ ꓕꓲ ꓧꓪꓹ ꓕꓱ ꓟ ꓢꓲꓹ ꓔ ꓟ ꓡꓰ ꓐꓰ ꓢꓲꓹ ꓩꓴ ꓡꓳ ꓫꓬꓼ ꓠꓯ ꓣꓳ ꓡꓰ ꓖꓳ ꓡꓱ ꓬꓲ ꓫꓵꓽ ꓢꓲꓹ ꓔ ꓓꓴ ꓟ ꓪꓴ-ꓢ ꓟꓲꓽ ꓕꓲ ꓗꓪ ꓢꓯꓼ ꓟꓬ ꓔꓬ ꓟꓶ ꓠꓹ ꓟ ꓐꓱ ꓟꓶ ꓢꓲ ꓮ ꓡ ꓟ ꓟꓶ ꓢꓲ ꓮ ꓡ ꓟꓽ ꓢꓷꓸ ꓓꓴ ꓟ ꓔꓯ ꓠꓲ ꓐꓯ ꓖꓴ ꓟꓽ ꓓ꓿ ꓢꓷꓸ ꓔ ꓓꓴ ꓟ ꓘꓳꓽ ꓠꓹ ꓔꓲ ꓠꓲ ꓠꓲ ꓣꓳ ꓖꓶ ꓫꓬꓹ ꓔꓱꓹ ꓓꓴ ꓬꓰ ꓡꓯ ꓐꓱ ꓫꓵꓽ꓿ ꓕꓱ ꓗꓪ ꓜꓲꓽ ꓜꓲꓽ ꓑꓰꓹ ꓑꓰꓹ ꓐꓳ ꓦ꓾ ꓘꓶꓽ ꓫꓵꓽ ꓫꓵꓽ ꓗꓪ ꓖꓳ ꓡꓱ ꓐꓳ ꓦ꓿ ꓖꓳ ꓡꓱ ꓠꓬꓲ ꓕꓲ ꓫꓵꓽ ꓠꓬꓲ ꓫꓵꓽ ꓣꓳ ꓠꓬ ꓟꓽ ꓢꓷꓸ꓾ ꓕꓽ ꓬꓰ ꓐꓯ ꓕꓽ ꓕꓽ ꓬꓰ꓾ ꓠꓴꓽ ꓪꓽ ꓖꓶ ꓳ ꓘꓰ ꓐꓯ ꓗꓴꓸ ꓠꓹ ꓟ ꓡꓰ ꓐꓰ ꓬꓲ ꓳ ꓘꓰ ꓐꓯ ꓕꓽ ꓬꓲ ꓮ ꓡꓲ ꓮ ꓡꓲ ꓐꓯ ꓔꓱꓹ ꓜꓳꓽ ꓢꓴ ꓙꓵꓻ ꓫꓬ ꓢꓴ ꓪꓴ-ꓢ ꓠꓲ ꓚꓬꓹ ꓖꓶ ꓙꓳ꓿ ꓣꓳ ꓥ ꓟꓲ ꓮ ꓡꓲ ꓔ ꓠꓲ ꓕꓽ ꓐꓯ ꓐꓱ ꓫꓵꓽ꓿ ꓪꓴ-ꓢ ꓕꓳ ꓶ ꓙꓳ ꓠꓬ ꓥꓪ ꓛꓳ ꓥꓳ꓿ ꓪꓴ-ꓢ ꓠꓽ ꓣꓳ ꓐꓱ ꓶ ꓬꓲ-ꓢꓷ-ꓡꓰ ꓓꓴ ꓕꓲ ꓫꓵꓽ ꓙꓳ ꓗꓪ ꓠꓲ ꓗꓷ ꓔ ꓥꓳ꓿ ꓥꓪ ꓖꓶ ꓳ ꓘꓰ ꓐꓯ ꓓꓴ ꓥꓳ꓿ ꓤ ꓠꓱ ꓤ ꓕꓲ ꓡꓰ ꓥꓪ ꓙꓵꓻ ꓠꓲꓹ ꓟꓽ ꓡꓳꓼ ꓖꓶ ꓙꓵꓻ ꓠꓲꓹ ꓡꓳꓼ ꓖꓶ ꓡꓯ ꓐꓯ ꓢꓴ ꓠꓬꓲ ꓣꓳ ꓟꓲ ꓕꓯ ꓢꓲ ꓗꓪ ꓖꓳ ꓡꓱ ꓕꓳ ꓠꓹ ꓟ ꓐꓱ ꓶ ꓖꓳ ꓕꓲ ꓘꓶꓽ ꓟ ꓢꓯꓼ ꓖꓶ ꓠꓲꓹ ꓫꓵˍ ꓡꓳ ꓛꓳ ꓒꓯꓹ ꓐꓴ꓿ ꓕꓳ ꓟ ꓠꓬ ꓠꓴꓽ ꓪꓽ ꓟꓸ ꓟꓲ ꓗꓪ ꓐꓰ ꓡꓲ ꓗꓪ ꓚꓳ ꓓꓳ ꓡ ꓕꓽ ꓬꓲ ꓓꓳ ꓡ ꓕꓽ ꓕꓲ ꓫꓵꓽ ꓔꓲ ꓖꓶ ꓓꓴ ꓕꓲ ꓟ ꓬꓰ ꓛꓳ ꓔꓲ ꓓꓴ ꓬꓰ ꓢꓲ ꓬꓰ ꓪꓴ-ꓢ ꓠꓲ ꓧꓹ ꓥꓳ꓿ ꓖꓳ ꓡꓱ ꓖꓶ ꓜꓽ ꓠꓬ ꓫꓵꓽ ꓖꓶ ꓜꓽ ꓓ ꓢꓲꓽ ꓕꓽ ꓜꓽ ꓘꓶꓽ ꓛꓲ ꓫꓵꓽ ꓘꓶꓽ ꓛꓲ ꓫꓵꓽ ꓧꓪꓽ ꓕꓽ ꓜꓽ ꓖꓳ ꓕꓯ ꓬꓰ ꓟꓳ ꓐꓯ ꓓꓴ ꓟ ꓕꓱ ꓡꓱ ꓙꓳ ꓐꓷ꓿ ꓳ ꓘꓰ ꓥ ꓡꓰ ꓠꓬ ꓟꓶ ꓥꓪ ꓧꓶꓸ ꓤ ꓙꓳ ꓠ ꓠꓬꓲ ꓓꓴ ꓙꓳ ꓢꓲ ꓥ ꓢꓲ ꓦ ꓮ ꓟꓶ ꓕꓲ ꓟ ꓓꓴ ꓓꓴ ꓤ ꓠ ꓡꓲ ꓥ ꓠ ꓡꓲ ꓛꓳ ꓑꓮꓲ ꓬꓰ ꓠꓲ ꓟꓶ ꓥꓪ ꓧꓶꓸ ꓤ ꓙꓳ ꓐꓷ ꓥꓪ ꓧꓶꓸ ꓤ꓿ ꓳ ꓘꓰ ꓥ ꓟꓽ ꓬꓰ ꓐꓯ ꓥ ꓙꓲ ꓙꓳ ꓡꓰ ꓟꓽ ꓥ꓿ ꓠꓴ ꓪꓽ ꓬꓲꓼ ꓟꓶ ꓥꓳ ꓐꓯ ꓠꓲ ꓫꓸ ꓟꓳ ꓐꓯ ꓢꓴ ꓪꓽ ꓘꓴ ꓙ ꓐꓯ ꓓꓴ ꓟ ꓡꓰ ꓔꓲ ꓥꓳ ꓥ꓿ ꓮ ꓘꓶꓸ ꓠꓽ ꓟꓽ ꓥ꓿ ꓙꓵꓻ ꓠꓲꓹ ꓔꓯ ꓟꓳꓸ ꓕꓲ ꓘꓶꓽ ꓤ ꓣꓳ ꓠꓴꓽ ꓪꓽ ꓖꓶ ꓬꓲ ꓙꓵꓻ ꓠꓲꓹ ꓙꓳˍ ꓟ ꓡꓰ ꓐꓰ ꓬꓲ ꓔꓯ ꓔꓱꓹ ꓜꓳꓽˍ ꓟ ꓕꓱ ꓡꓱ ꓚꓬꓹ ꓖꓶˍ ꓐꓷ꓿ ꓘꓶꓽ ꓫꓵꓽ ꓫꓵꓽ ꓗꓪ ꓖꓶ ꓠꓲ ꓬꓰ-ꓢꓴ ꓮꓽ ꓘꓶꓸ ꓓꓵꓽ ꓙ ꓟꓶ ꓡꓰ ꓫꓵꓽ ꓙꓵꓻ ꓠꓲꓹ ꓕꓲ ꓟ ꓔꓳꓹ ꓜꓳꓽ ꓬꓲ ꓐꓷ꓿ ꓚꓵ ꓟꓶ ꓥ ꓢꓲ ꓕꓱ ꓟ ꓟꓶ ꓢ ꓧꓶ ꓕꓽ ꓖꓴ ꓣꓳ ꓪꓴꓸ ꓡꓰ ꓠꓲ ꓮꓽ ꓘꓶꓸ ꓠꓲꓹ ꓟ ꓕꓽ ꓞꓲꓸ ꓥ꓿ ꓮ ꓡꓲ ꓫꓵꓽ ꓥ꓿ ꓕꓲ ꓠꓬꓲ ꓙꓳˍ ꓕꓯ ꓬꓰ-ꓢꓴ ꓔꓯ ꓕꓲ ꓣꓳ ꓡꓳ ꓙꓳ ꓡ ꓢꓲ ꓠꓲ ꓟꓸ ꓒꓽꓳ ꓔꓴ ꓗꓪ ꓮꓽ ꓘꓶꓸ ꓧꓳꓸ ꓫꓵꓽ ꓕꓲ ꓣꓳ ꓠꓬꓹ ꓥ꓿ ꓕꓲ ꓟꓯꓼ ꓕꓲ ꓦ ꓙꓵꓽ ꓒ ꓣꓳ ꓐ ꓬꓲ ꓚꓳ ꓑꓸ ꓕꓲ ꓣꓳ ꓠ ꓠꓬꓹ ꓙꓳ ꓡ ꓢꓲ ꓫꓬꓹ ꓖꓴ ꓡꓯ ꓐꓯ꓿ ꓳ ꓘꓰ ꓐꓯ ꓢꓲ ꓖꓬꓳ ꓙ ꓖꓴ ꓡꓳ ꓚ ꓖꓶ ꓠꓲ ꓠꓲꓽ ꓖꓼ ꓓꓳ ꓠꓲ ꓮꓸ ꓫꓵ ꓮꓸ ꓫꓵ ꓟ ꓬꓰ ꓗꓷꓳ꓿ ꓖꓪ ꓮꓽ ꓡ ꓛꓲꓳ ꓐꓯ ꓕꓯ ꓟꓯꓼ ꓢꓲ ꓒꓽ ꓟ ꓓꓳ ꓡ ꓢꓲ ꓮꓽ ꓚꓬꓹ ꓘꓹ ꓟꓬꓲ ꓔꓳꓸ ꓟ ꓠꓯꓹ ꓐꓯ ꓐꓱ ꓬꓲ ꓘꓴꓻ ꓡ ꓟꓽ ꓛꓲ ꓡꓯ꓿ ꓬꓲ ꓕꓯ ꓥꓳ ꓛꓱꓽ ꓥ ꓟꓽ ꓢꓷꓸ ꓟꓳ ꓐꓯ ꓟꓽ ꓘꓴ ꓐꓯ ꓠꓹ ꓠꓹ ꓕꓲ ꓥꓳ ꓡꓯ ꓥ꓿ ꓥꓪ ꓗꓷ ꓟꓯꓼ ꓙꓵꓽ ꓢꓴ ꓥꓳ꓿ ꓕꓲ ꓦ ꓣꓳ ꓟ ꓔꓯ ꓠꓴ ꓖꓰ ꓐꓯ ꓖꓬ ꓡꓯ ꓐꓯ ꓡ ꓟꓽ ꓪꓴꓸ ꓠꓬꓲ ꓐꓯ ꓟꓽ ꓪꓴꓸ ꓠꓬꓲ꓿ ꓠꓴ ꓠꓽ ꓠꓲ ꓠꓲꓽ ꓤ ꓢꓲ ꓤ ꓐꓰ ꓠꓻ ꓫꓵꓽ ꓠꓻ ꓙꓰ ꓔꓯ ꓗꓪꓽ ꓫꓵꓽ ꓢꓴ ꓥꓳ꓿ ꓠꓴ ꓠꓲ ꓳ ꓘꓰ ꓓꓻ ꓬꓰ ꓐꓯ ꓕꓯ ꓠꓲ ꓒꓬꓱꓼ ꓡ ꓥꓳ꓿ ꓥꓪ ꓙꓽ ꓬꓲ-ꓢꓷ-ꓡꓰ ꓞꓳ ꓤ ꓡꓰ ꓟꓽ ꓥ꓾ ꓣꓳ-ꓟ ꓞꓳ ꓤ ꓟꓯꓼ ꓕꓲ ꓦ ꓙꓵꓽ ꓒ ꓕꓲ ꓣꓳ ꓥꓪ ꓪꓯꓼ꓿ ꓥꓪ ꓕꓯ ꓬꓲ ꓮ ꓡ ꓠꓸ ꓑꓳ ꓮ ꓘꓶꓸ ꓑ ꓙꓽ ꓦ ꓗꓴ ꓠꓯ꓾ ꓥꓪ ꓕꓯ ꓬꓲ ꓪꓴꓸ ꓗꓪ ꓠꓻ ꓠꓬꓹ ꓢꓴ ꓟ ꓖꓶ ꓬꓰ ꓮ ꓘꓶꓸ ꓠꓲꓹ ꓠꓵ ꓫꓵꓽ ꓕꓲ ꓣꓳ ꓥ ꓟ ꓑꓶꓸ ꓓꓴ꓾ ꓮ ꓡꓲ ꓟꓽ ꓣꓳ ꓫꓸ ꓔꓳ ꓟ ꓗꓪ ꓥ ꓠꓲ ꓟꓯꓼ ꓢꓲꓽ ꓒ ꓥ ꓐꓯ ꓖꓶ ꓟꓸ ꓒ ꓐꓯ ꓞꓲ ꓠꓬ ꓐꓲ ꓡꓰ ꓡꓰ ꓖꓪ ꓗꓴ ꓠꓯ꓾ ꓥ ꓟꓸ ꓒ ꓟ ꓚ ꓖꓬ ꓪꓴ ꓐꓯ ꓢꓲ ꓠꓲ ꓓꓰꓽ ꓞꓳ ꓫꓵꓽ ꓖꓳ ꓕꓯ ꓬꓰ-ꓢꓴ ꓗꓪ ꓛꓲ ꓕꓽ ꓮ ꓠꓯ ꓟꓸ ꓒ ꓕꓽ ꓡꓯꓹ ꓢꓲ ꓕꓽ ꓡꓯꓹ ꓢꓲ ꓠꓴ ꓦꓲ ꓘꓴꓽ ꓔꓬ ꓓꓵꓽ ꓡ ꓟꓽ ꓛꓳ꓿ ꓪ ꓕꓽ ꓬꓰ-ꓢꓴ ꓠꓽ ꓠꓲ ꓓꓵꓽ ꓙ ꓟꓶ ꓣꓳ ꓣꓳ ꓬꓲ-ꓢꓷ-ꓡꓰ ꓕꓲ ꓟꓵꓽ ꓡꓱꓸꓼ ꓗꓪ ꓕꓱ ꓟ ꓡꓰ ꓙꓵꓻ ꓠꓲꓹ ꓙꓳ ꓫꓵꓽ ꓟꓽ ꓟꓳꓻ ꓠꓬꓲ ꓙꓳ꓿ ꓮ ꓡꓲ ꓗꓷ ꓡꓰ ꓢꓲ ꓠꓲ ꓣꓳ-ꓟ ꓞꓳ ꓤ ꓐꓶꓽ ꓞꓳ ꓤ ꓕꓲ ꓟ ꓢꓲ ꓠꓲ ꓙꓵꓻ ꓠꓲꓹ ꓕꓱ ꓡꓰ ꓙꓳˍ꓿ ꓙꓵꓻ ꓠꓲꓹ ꓕꓱ ꓟ ꓮꓸ ꓫꓵ ꓥ꓿ ꓬꓲ ꓔꓯ ꓔꓱꓹ ꓜꓳꓽˍ ꓟ ꓚꓬꓹ ꓟꓶ ꓐꓯ ꓓꓻ ꓠ ꓪꓴ-ꓢ ꓔꓯ ꓖꓴ ꓡꓲ ꓛꓲ ꓕꓲ ꓕꓽ ꓪꓴ-ꓢ ꓕꓲ ꓒꓳꓹ ꓗꓪ ꓠꓽ ꓔꓯ ꓣꓳ ꓟ ꓔꓱꓹ ꓜꓳꓽ ꓢꓴ ꓥꓳ꓿ ꓥ ꓤ ꓠꓱ ꓡꓰ ꓟꓽ ꓥ꓾ ꓥꓪ ꓘꓴ ꓜꓲ ꓞꓳ ꓘꓴꓽ ꓗꓪ ꓡꓰ ꓟꓽ ꓓꓵꓽˍ꓾ ꓥ ꓞꓳ ꓫꓵꓽ ꓘꓴꓽ ꓗꓪ ꓡꓰ ꓟꓽ ꓓꓵꓽˍ꓿ ꓪꓴꓸ ꓡꓰ ꓖꓶ ꓪꓴ-ꓢ ꓔꓯ ꓕꓲ ꓘꓶꓸ ꓠꓵ ꓠꓲꓹ ꓟꓳꓸ ꓖꓶ ꓗꓴꓸ ꓟ ꓦ ꓡꓱ ꓐꓳ ꓗꓴꓸ ꓟ ꓕꓱ ꓟ ꓠꓲꓽ ꓠꓲ ꓗꓸ ꓬꓲ ꓡꓲꓽ ꓔꓯ ꓢꓲ ꓬꓲ ꓣꓳ ꓔꓯ ꓦ ꓡꓱ ꓐꓳ ꓔꓱꓹ ꓟ ꓔꓯ ꓟꓶꓽ ꓢꓲꓼ ꓢꓴ ꓬꓲ ꓡꓲꓽ ꓬꓲ ꓒꓲꓼ ꓢꓷꓸ ꓢꓴ ꓕꓱ ꓟ ꓡꓰ ꓗꓸ ꓔꓱꓹ ꓜꓳꓽ ꓢꓴ ꓕꓲ ꓣꓳ ꓥꓳ ꓐꓰ ꓬꓰ-ꓢꓴ ꓠꓲ ꓖꓳ ꓕꓲ ꓑ ꓚꓬꓹ ꓖꓶ ꓟ ꓡꓰ ꓐꓰ ꓟꓳꓻˍ ꓡꓳ꓿ ꓬꓲ-ꓢꓷ-ꓡꓰ ꓞꓳ ꓤ ꓟꓽ ꓥ ꓐꓯ ꓟꓽ ꓘꓪ꓿ ꓬꓲ ꓤ ꓠꓱ ꓟ ꓠꓬ ꓬꓲ ꓚꓳ ꓑꓸ ꓟ ꓠꓬ ꓖꓳ ꓕꓲ ꓑ ꓓꓽ ꓣꓳ ꓔꓱꓹ ꓜꓳꓽˍ ꓟ ꓚꓬꓹ ꓟꓶˍ ꓡꓳ ꓐꓯ ꓕꓽ ꓮꓽ ꓔꓲꓸ ꓣꓳ ꓫꓵꓽ ꓐ ꓥ꓿ ꓞꓳ ꓤ ꓪꓴ ꓕꓱ ꓐꓯˍ ꓠꓲ ꓟꓸ ꓒꓽꓳ ꓟꓯꓼ ꓖꓳ ꓕꓲ ꓣꓳ ꓟ ꓠꓽ ꓮꓽ ꓘꓶꓸ ꓬꓰ ꓙ ꓡ꓾ ꓢꓲꓽ ꓫꓬ ꓦꓲ ꓟ ꓗꓪ ꓡꓰ ꓒꓴ ꓮꓽ ꓘꓶꓸ ꓔꓲ ꓡ꓾ ꓥ ꓠꓴ ꓫꓵꓽ ꓪꓴꓻ ꓙꓳˍ ꓕꓯ ꓬꓲ ꓠꓲ ꓫꓬꓹ ꓙ ꓡ꓾ ꓮꓽ ꓘꓶꓸ ꓙꓵꓹ ꓫꓵꓽ ꓕꓲ ꓣꓳ ꓕꓳ ꓘꓹ ꓢꓲ ꓟꓸ ꓫꓵꓸ ꓖꓳ ꓟꓽ ꓓ꓿ ꓮ ꓡꓲ ꓖꓳ ꓟ ꓠꓲ ꓬꓲ ꓤ ꓠꓱ ꓟꓽ ꓓ ꓬꓰ ꓓꓻ ꓬꓰ ꓓꓴ ꓟ ꓠꓽ ꓠꓲ ꓪꓴ-ꓢ ꓕꓲ ꓒꓳꓹ ꓗꓪ ꓥꓪ ꓮ ꓡꓲ ꓟ ꓥ꓾ ꓪꓴ-ꓢ ꓮ ꓡꓲ ꓟ ꓥ꓿ ꓖꓳ ꓟ ꓬꓲ ꓢꓷꓸ ꓔꓳ ꓫꓵ꓿ ꓪꓴ-ꓢ ꓠꓬ ꓦ ꓡꓱ ꓐꓳ ꓓ꓾ ꓥꓪ ꓥ ꓟꓲ ꓦ ꓡꓱ ꓐꓳ ꓓ ꓟ ꓔꓯ ꓛꓳ ꓠꓬ ꓥꓪ ꓖꓶ ꓕꓱ ꓡꓱ ꓬꓰ ꓠ ꓔ ꓙꓵꓻ ꓠꓲꓹ ꓗꓪ ꓐꓰ ꓕꓱ ꓡꓱ ꓬꓰ ꓥꓳ꓿ ꓖꓳ ꓡꓱ ꓠꓬꓲ ꓬꓳ-ꓢꓴ ꓟꓶ ꓓꓴ ꓠꓬ ꓕꓱ ꓕꓲ ꓟ ꓟ ꓗꓪ ꓐꓰ ꓮ ꓔꓯ ꓣꓳ ꓔ ꓓꓴ ꓬꓰ ꓡꓯ꓿ ꓬꓲꓼ ꓤ ꓠꓬꓲ ꓤ ꓐꓴ ꓕꓲ ꓧꓪꓹ ꓕꓲ ꓧꓪꓹ ꓣꓳ ꓖꓶ ꓢꓯꓼ ꓐ ꓙꓻ ꓡꓯꓽ ꓧꓪ ꓟ ꓮꓽ ꓘꓶꓸ ꓕꓽ ꓠꓽ ꓗꓷ ꓙꓳ ꓪꓴ-ꓢ ꓕꓳ ꓶ ꓗꓪ ꓠꓴ ꓢꓯꓼ ꓐꓽ ꓕꓲ ꓒ ꓟ ꓢꓯꓼ ꓙꓳ ꓢꓴ ꓟ ꓠꓲ ꓢꓯꓼ ꓧꓳꓽ ꓖꓶ꓿ ꓠꓴ ꓠꓻ ꓠꓬꓲ ꓐꓯ ꓟꓽ ꓠꓻ ꓢꓴ ꓟ ꓠꓲ ꓪꓽ ꓘꓴ ꓙ ꓖꓶ꓿ ꓠꓴ ꓢꓯꓼ ꓥꓪ ꓢꓯꓼ ꓢꓲ ꓒꓽ ꓠꓯꓸꓼ ꓗꓪ ꓮ ꓡꓲ ꓕꓲ ꓒ ꓗꓪ ꓮ ꓡꓲ ꓢꓯꓼ ꓖꓶ ꓡ ꓠꓬ ꓖꓳ ꓡꓱ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓔꓯ ꓢꓯꓼ ꓖꓶ ꓠꓲꓹ ꓫꓵ ꓟ ꓠꓲ ꓮ ꓡꓲ ꓥ ꓟꓽ ꓥ ꓖꓶ ꓙꓵꓻ ꓠꓲꓹ ꓕꓱ ꓕꓲ ꓟ ꓟ ꓠꓬ ꓮꓽ ꓘꓶꓸ ꓒꓵꓽ꓿ ꓪꓴ-ꓢ ꓮ ꓡꓲ ꓟ ꓥ ꓓꓴ ꓟ ꓣꓳ ꓖꓶ ꓚꓲ ꓛꓬ ꓠꓲꓹ ꓟ ꓠꓯꓸꓼ ꓗꓪ ꓕꓶꓻ ꓔ ꓞꓲ ꓐꓴ ꓙꓰ ꓐꓴ ꓡ ꓕꓽ ꓗ ꓡꓰ ꓞꓲ ꓟꓽ ꓞꓲ ꓪꓴ-ꓢ ꓕꓳ ꓶ ꓟ ꓡꓯꓼ ꓫꓵ ꓕꓲ ꓵ ꓓꓳ ꓬꓰ ꓡꓯ꓿ ꓠꓴ ꓪꓽ ꓟꓸ ꓟꓲ ꓟ ꓠꓬ ꓒꓬꓽ ꓢꓷꓸ ꓠꓬ ꓢꓷꓸ ꓔ ꓐꓯ ꓓ꓿ ꓖꓳ ꓡꓯ ꓟꓲ ꓜꓲ ꓜꓲ ꓟꓵ ꓟꓵ ꓜꓲ ꓜꓲ ꓟꓵ ꓟꓵ ꓵ ꓡ ꓕꓽ ꓳ ꓠꓬꓲ ꓘꓳꓼ ꓕꓱ ꓠꓬꓲ ꓘꓳꓼ ꓬꓲ ꓟꓲ ꓟ ꓖꓴ ꓡꓰ ꓖꓴ ꓕꓲ ꓬꓲ ꓤ ꓠꓱ ꓮ ꓠꓬꓲ ꓣꓳ ꓮ ꓠꓬꓲ ꓤꓶ ꓐꓯ ꓓꓳ ꓕꓱ ꓖꓶ ꓕꓲ ꓖ ꓕꓲ ꓘꓶꓽ ꓛꓳꓽ ꓠꓬꓲ ꓕꓽ ꓠꓬꓲ ꓮ ꓔꓳ ꓔꓳ ꓣꓳ ꓣꓳ ꓐꓳ ꓦꓴ ꓫꓵꓽ ꓟꓽ ꓥ ꓐꓱ ꓫꓵꓽ꓿ ꓬꓲ ꓚ real history, real power, real living word of God. ꓬꓲ ꓚ ꓢꓯꓸ ꓔꓬ ꓟ ꓪꓴ-ꓢ ꓐꓯ ꓘꓶ ꓥꓳ꓿ ꓖꓳ ꓡꓱ ꓠꓬꓲ ꓕꓱ ꓟ ꓔꓯ ꓠꓲꓹ ꓟꓲ ꓣꓳ ꓘꓳ ꓣꓴ ꓔ ꓢꓲ ꓠꓬꓲ ꓕꓲ ꓑ ꓔꓴ ꓗꓪ ꓛꓲ ꓕꓱ ꓡꓱ ꓠꓹ ꓢꓲ ꓥꓳ ꓥ꓿